ᑕᒫᓂ ᐃᒡᓗᓕᖕᒧᑦ ᐅᑎᕐᓂᔪᒍᑦ. ᐃᒡᓗᓕᖕᒥᑦ ᑐᙵᓇᕐᓂᖅ ᓴᖅᑭᔮᓕᕐᒥᖕᒪᑦ. ᑐᙵᓱᒃᑎᓐᓂᐊᖅᑕᕋ ᑖᓐᓇ ᐃᓪᓗᕋ. ᑭᓇᐅᒻᒪᖔᖅᐱᑦ ᐅᖃᐅᑎᔪᓐᓇᖅᐱᑎᒍᑦ? ᐄ, ᐊᓘᓯ, ᖁᔭᓐᓇᒦᕌᓗᒃ ᑕᒫᓃᖃᑎᒋᓐᓇᕋᒃᑭᑦ. ᑖᓐᓇ ᑕᕐᕆᔭᑐᐃᓐᓇᕐᓗᒍ ᑕᑯᕙᓚᐅᖅᑕᕋᓗᐊᕋ ᑭᓯᐊᓂ ᑕᕝᕙᓃᓕᕋᒪ. ᐄ, ᐃᓅᓚᐅᖅᓯᒪᕗᖓᓕᓛ ᑕᐃᒪᓐᓇ ᐃᓄᒃᑎᒍᑦ ᐊᑦᑎᖅᑕᐅᕙᓚᐅᕋᑦᑕ ᐋᕈᓛᖑᓪᓗᖓ. ᐊᒻᒪ ᐊᑎᖃᒃᑲᓐᓂᓪᓚᕆᕗᖓ ᖁᙵᓵᓪᓗᕆᑦᑐᖅ. ᑖᒃᑯᐊ ᑕᕝᕙ ᐊᑎᑐᐊᕆᕙᓚᐅᖅᓯᒪᔭᕋᓗᐊᒃᑲ. ᒫᓐᓇᓕ ᐸᐅᖅᑯᐊᓴᐅᓂᕋᖅᑕᐅᕙᓕᖅᖢᖓ. ᑖᓐᓇ ᐊᑎᕈᓯᕆᓕᕋᑦᑎᒍ. ᐄ. ᑕᐃᒪᓐᓇᐃᓕᖓᓪᓚᖅᐳᖓ. ᐋᕈᓛᖅ ᑕᐃᒪᙵᓂ ᓄᑕᕋᐅᓂᓐᓂ ᖃᐅᔨᒪᓪᓗᒋᑦ, ᐱᒃᑯᒋᓯᒪᓪᓗᒋᓪᓗ ᑭᒋᐊᖅᑐᐃᖃᑦᑕᕋᕕᑦ ᐃᓄᖕᓂᑦ ᐊᑯᓂᐊᓗᒃ. ᑖᓐᓇᓗ ᓄᓇᕗᑦ ᐱᒋᐊᖅᑎᓚᐅᖅᓯᒪᓪᓗᒍ 1970s-ᖏᓐᓂᒃ. ᒫᓐᓇᐅᓕᖅᑐᕐᓕ ᑭᒃᑯᓐᓄᑦ ᐃᖅᑲᓇᐃᔮᖅᐱᑦ? ᐄ, ᒫᓐᓇᐅᓕᖅᑐᖓ ᐃᓛ ᑖᒃᑯᓄᖓ ᐅᔭᕋᖕᓂᐊᖅᑎᐅᔪᓄᑦ Baffinland-ᒥ ᐊᑎᖃᖅᑐᖅ ᑖᒃᑯᐊ. ᑖᒃᑯᐊ ᑕᒫᓃᓯᒪᓕᕐᒪᑕ ᐃᓄᐃᑦ ᓄᓇᖏᓐᓂ ᒫᓐᓇ ᕿᑭᖅᑖᓗᖕᒥ ᐱᓗᐊᖅᖢᓂ, ᑕᐅᕙᙵᑲᓪᓚᒡᔪᐊᖅ. ᑖᓐᓇ Baffinland-ᓕ, Baffinland-ᖑᙱᑎᓪᓗᒍ ᓱᓕ ᐅᔭᕋᖕᓂᐊᖅᑕᐅᓇᓱᓕᓚᐅᖅᓯᒪᖕᒪᑦ ᑕᑉᐸᓐᓇ ᓄᓗᔮᑦ. ᑕᒫᓂᓕ ᖃᐅᔨᔭᕆᐅᓚᐅᖅᓯᒪᕗᖓ 1960. ᑕᒫᓂᐸᓗᒃ ᑕᑉᐹᓃᒃᑲᑕᓕᖅᑐᕕᓂ ᓄᓗᔮᖕᓂ. ᐄ, ᑖᒃᑯᓄᖓ ᓴᓇᔪᖓ ᒫᓐᓇ. ᑖᔅᓱᒧᖓ Baffinland-ᑯᑦ ᐊᖓᔪᖅᑳᖓᓄᑦ Brian Penny-ᒧᑦ ᐅᖃᐅᔾᔪᐃᔨᐅᕗᖓ. ᓲᕐᓗ ᑖᔅᓱᒧᖓ ᐃᓄᐃᑦ ᐃᓕᖅᑯᓯᖏᓐᓂᒡᓗ ᖃᓄᕐᓗ ᐃᓱᒪᕙᖕᒪᖔᑕ, ᑕᒪᑐᒧᖓᓗᐊᖑᓂᖅᓴᖃᐃ ᐅᖃᐅᔾᔪᐃᔨᐅᖃᑦᑕᖅᑐᖓ ᑖᔅᓱᒧᖓ ᑕᕝᕙ ᐱᓕᕆᒋᔭᖓᓄᑦ ᒫᓐᓇ, ᒫᓐᓇᒧᑦ ᑎᑭᓪᓗᒍ. ᖃᖓᓕ ᑖᓐᓇ ᐃᖅᑲᓇᐃᔮᕆᓕᓚᐅᖅᐱᐅᒃ? ᐄ, ᑕᐃᒪ ᒪᓕᒐᓕᐅᖅᑎᐅᕌᓂᓚᐅᖅᖢᖓ, ᒪᓕᒐᓕᐅᖅᑎᐅᓚᐅᕋᒪ ᐅᑭᐅᓄᑦ 8-ᓄᑦ. ᑕᐃᑲᓂ ᓄᖅᑲᕐᕕᒃᓴᕋ ᐃᓱᓕᓕᕐᒪᑦ, ᐃᓱᒪᔾᔫᒥᓕᕋᒪ, ᓱᓇᒃᑲᓐᓂᐊᓐᓄᖕᒥᒃ ᐱᓕᕆᒃᑲᓐᓂᖅᐳᖓ, ᐱᓕᕆᒃᑲᓐᓂᕈᓐᓇᖅᐳᖓ, ᓲᕐᓗ ᒪᓕᒐᓕᐅᖅᑎᐅᙱᓪᓗᖓ, ᓄᖅᑲᕈᒪᓕᓚᐅᖅᓯᒪᒐᒪ ᒪᓕᒐᓕᐅᖅᑎᐅᓂᕐᒥᒃ ᐅᑭᐅᓂ 8-ᓂᒃ ᒪᓕᒐᓕᐅᖅᑎᐅᕌᓪᓚᐅᖅᖢᖓ ᑕᒪᐅᖓ ᐊᒡᒎᓂᕋᖅᑕᐅᔪᒧᑦ, ᐃᓛ ᐅᕗᖓ ᐃᒡᓗᓕᖕᒨᒐᓗᐊᖅ. ᑕᐃᑲᙵᑦ ᓄᖅᑲᓕᕋᒪ, ᒐᕙᒪᐅᙱᔾᔫᒥᔪᒥᖅᑲᐃ ᓴᓇᒍᒪ ᐃᓱᒪᐅᔭᖅᐸᓚᐅᕋᒪ ᐊᓱᐃᓛ ᑖᒃᑯᐊ Baffinland-ᑯᑦ ᐱᓕᕆᖃᑎᒋᕙᓚᐅᕐᒥᒐᒃᑭᑦ ᑕᒫᓂ ᐃᒡᓗᓕᖕᒥᐅᑕᐅᓱᖓᖅᑎᓪᓗᖓ 2005-ᒥ 2014-ᒧᑦ ᑎᑭᓪᓗᒍ ᑕᒫᓂ ᐃᒡᓗᓕᖕᒥᐅᑕᐅᓚᐅᕋᒪ. ᑕᐃᑲᓂ ᐱᓕᕆᖃᑎᒋᖃᑦᑕᓚᐅᕐᒥᒐᒃᑭᑦ. ᐃᓛ ᐃᓄᐃᓪᓗ, ᐃᓐᓇᐃᓪᓗ ᑕᐃᔅᓱᒪᓂ ᐱᓕᕆᖃᑎᖃᖃᑦᑕᓚᐅᕐᒥᖕᒪᑕ Baffinland-ᑯᓐᓂ ᓇᓗᓇᐃᔭᕋᓱᒃᖢᑎᒃ ᓇᐅᒃᑯᑦ ᐊᖅᑯᑎᖃᖅᐸᑦ ᓄᓇᒃᑰᕈᑎᒃᑯᑖᒃᓴᖅ ᑕᐃᓐᓇ ᓴᓇᔭᐅᓛᓕᖅᐸᑦ ᖃᖓᑲᓪᓛᕐᔪᒃ. ᓇᐅᒃᑰᖅᐸᑦ ᐊᑲᐅᓂᖅᓴᐅᖕᒪᖔᑦ ᑕᐃᑲᓂ ᐱᓕᕆᖃᑕᐅᖃᑦᑕᓕᓚᐅᖅᓯᒪᒐᒪ. ᑕᐃᒪᙵᑦ ᑕᕝᕙ ᖃᐅᔨᒪᐸᓗᐃᓐᓇᕋᒃᑭᑦ ᑖᒃᑯᓄᖓ ᐊᐱᕆᔭᐅᓕᓚᐅᕋᒪ ᐊᖏᒃᑲᐅᖅᑐᓚᐅᖅᓯᒪᕗᖓ ᒐᕙᒪᐅᙱᓪᓗᓂᓗ. ᓲᕐᓗ ᓇᖕᒥᓂᖅ ᐊᐅᓚᓪᓗᓂ, business-ᖑᓪᓗᓂ, ᑕᐃᒪᓐᓇᐃᑦᑐᒧᑦ ᐆᒃᑐᕆᐊᕈᒪᓚᐅᕋᒪ ᑕᕝᕙ ᖁᕕᐊᒋᓪᓗᒍᓗ. ᐊᒻᒪ ᑐᑭᓯᐅᒪᑦᑎᐊᖅᖢᒍ ᑖᓐᓇ ᖃᓄᖅ ᓄᓇᑕ ᐅᔭᕋᖕᓂᐊᕐᓂᖅ ᐱᓲᖑᒻᒪᖔᑦ ᐱᔾᔪᑎᒋᓪᓗᒍ ᓄᓇᑖᕋᓱᒃᑎᓪᓗᑕ ᑕᒪᒃᑯᓂᖓ ᐅᖃᐅᓯᖃᖅᐸᓚᐅᕋᑦᑕ ᐃᓄᐃᑦ ᓄᓇᖁᑎᑖᓕᖅᐸᑕ ᐊᑏ ᓄᓇᖁᑎᒃᓴᕗᑦ ᓴᕕᕋᔭᒃᓴᓂᒃ ᑭᓱᒃᓴᓂᒃ ᐱᑕᖃᖅᑐᓂᒃ ᓂᕈᐊᓛᕆᕗᒍᑦ ᑕᐃᒪᓐᓇᐃᓕᐅᖅᐸᓚᐅᖅᓯᒪᒐᑦᑕ ᐊᓱᐃᓛ ᑕᕝᕙ ᐅᓪᓗᒥ ᐊᑐᓕᕋᑦᑎᒍᑦ ᖁᕕᐊᒋᑦᑎᐊᖅᑕᕋ ᑖᓐᓇ ᒫᓐᓇ ᐱᓕᕆᔭᕋ ᐃᓱᒪᒋᐅᔭᖅᖢᒍ ᐃᒻᒪᖄ Baffinland-ᑯᑦ ᑖᒃᑯᐊ ᓲᕐᓗ ᐃᓄᖕᒥᒃ ᐱᓕᕆᔨᖃᓪᓚᑦᑖᓕᕈᓕ ᑕᑉᐹᓂ ᖁᑦᑎᖕᓂᖅᓴᓂ ᐃᒻᒪᖄ ᑐᑭᓯᕚᓪᓕᕈᓐᓇᕐᓂᖅᓴᐅᕗᑦ ᐃᓄᐃᑦ ᐅᖃᐅᓯᖏᓐᓂᒃ. ᑐᑭᓯᐊᑦᑎᐊᕆᒃᑭᑦ ᓲᖃᐃᒻᒪ. ᑕᒡᕘᓇ ᑕᕝᕙ ᒫᓐᓇ ᐱᓕᕆᔾᔪᑎᒋᖃᑦᑕᓗᐊᖅᑕᕋ. ᑕᐃᒪ ᐅᖃᓵᕋᕕᑦ ᓄᓇᕗᒻᒥ ᐋᖅᑭᒃᓱᐃᕙᓪᓕᐊᓕᖅᑎᓪᓗᓯ ᓄᓇᒋᔭᐅᔪᑦ ᓄᓇᕗᒻᒥᐅᑕᓄᑦ. ᑖᓐᓇ ᓄᓇᒋᔭᐅᖕᒪᑦ ᖃᓄᒃᑲᓐᓂᖅ ᑐᑭᓯᐅᒪᙱᑦᑐᑦ, ᑐᑭᓯᑎᑦᑐᓐᓇᖅᐱᒋᑦ? ᓄᓇᕗᑦ ᐊᖏᔪᐊᓘᖅᑰᔨᒐᓗᐊᖅᖢᓂ ᑖᒃᑯᐊ ᑎᒃᑯᐊᖅᑕᐅᓯᒪᔪᑦ. ᓄᓇᕗᒧᑦ ᑐᕌᖓᓗᐊᕐᒪᑕ, Queen-ᒨᙱᑦᑐᖅ. ᑖᓐᓇ ᐊᔾᔨᒌᙱᓐᓂᖓ ᖃᓄᖅ ᑐᑭᖃᖅᐸ? ᐄ, ᑖᓐᓇ ᓯᕗᓪᓕᖅᐹᒥ ᐃᓛ ᑕᒪᓐᓇ ᓲᕐᓗ ᓄᑖᓪᓚᕆᐅᖕᒪᑦ ᐃᓄᐃᑦ ᐃᓕᖅᑯᓯᕆᓪᓚᑦᑖᙱᒃᑲᓗᐊᕐᒪᒍ ᓄᓇᒥᒃ ᐱᖃᓪᓚᑦᑖᕐᓂᖅ. ᑖᓐᓇ ᐃᓕᖅᑯᓯᓪᓚᑦᑖᕆᔭᐅᓚᐅᖅᓯᒪᙱᑦᑑᒐᓗᐊᖅ ᑕᐃᔅᓱᒪᓂᓕ ᐃᓄᓪᓚᑦᑖᖑᑎᓪᓗᑕ. ᑕᒪᓐᓇ ᐊᑐᕆᐊᖃᓕᓚᐅᖅᓯᒪᒐᑦᑕᒍ ᓇᓗᓇᐃᔭᑦᑎᐊᕐᓗᑕ ᓇᓕᐊᓪᓚᕆᖕᓂᒃ ᐃᓄᐃᑦ ᓄᓇᖁᑎᑖᕈᒪᕙ ᐃᒪᓐᓇ ᐱᒋᓪᓚᑦᑖᕐᓗᑎᒍ ᓲᕐᓗ. ᐊᓱᐃᓛᒃ ᐃᓄᐃᑦ ᓄᓇᓕᖕᓄᐊᑲᑕᒃᖢᑕ ᑕᐃᔅᓱᒪᓂ ᒫᓂ 1980-ᖑᔪᖕᒥᖃᐃ. ᐃᓛ 1990 ᖃᓂᒋᐸᓗᒃᑕᖓᓂ. ᓄᓇᓕᖕᓄᙵᐅᑲᑕᓚᐅᖅᓯᒪᒐᑦᑕ ᓇᓗᓇᐃᔭᐃᑎᑦᑎᒋᐊᖅᑐᖅᖢᑕ ᓇᐅᒃᑕᐃᒪ ᐃᓄᐃᑦ ᓄᓇᖁᑎᒃᓴᖏᓐᓂᒃ ᓇᓗᓇᐃᔭᓚᐅᕆᔅᓯ ᐅᑯᐊ ᐃᒪᓐᓇᐃᑦᑑᔪᓐᓇᖅᑐᑦ ᓄᓇᕕᓂᑐᖃᓯ. ᓲᕐᓗ ᒪᓃᑦᑐᖅ ᓄᓇᕕᓂᑐᖃᕋᑦᑎᒍ. ᑕᑉᐱᑲ ᑕᕝᕙ ᓂᕈᐊᖅᑕᐅᓚᐅᕐᒥᔪᖅ ᓄᓇᕕᓂᑐᖃᐅᒻᒪᑦ. ᑕᒪᒃᑯᓂᖓᐸᓗᒃ. ᐅᕝᕙᓘᓐᓃᑦ ᐃᖃᓗᖃᖅᑐᓂᒃ, ᑐᒃᑐᓯᐅᕐᕕᖕᓂᒃ, ᑲᔾᔮᕆᔭᐅᔪᓂᒃ, ᐅᕝᕙᓘᓐᓃᑦ ᒪᑯᓄᖓ ᐊᓯᖏᓐᓄᑦ ᐃᓅᙱᑦᑐᓄᑦ ᐊᒃᑐᖅᑕᐅᖁᔭᐅᙱᑦᑐᓂᒃ. ᑕᒪᒃᑯᓂᖓ ᐊᔾᔨᒌᙱᑦᑐᓂᒃ ᐱᔾᔪᑎᖃᐅᖅᖢᑎᒃ ᓂᕈᐊᓚᐅᖅᓯᒪᖕᒪᑎᒃ ᐃᓄᐃᑦ. ᐊᒻᒪᓗ ᑖᓐᓇ ᓴᕕᕋᔭᒃᓴᖃᐅᖅᑐᓂᒃ ᐊᒻᒪ ᐱᔪᒪᓚᐅᕐᒥᒐᑦᑕ. ᑕᐃᔅᓱᒪᓂ ᑕᐃᒪ ᑕᒪᒃᑯᓂᖓ ᐃᓄᐃᑦ ᓄᓇᖏᓐᓂᒃ ᓂᕈᐊᕐᓂᐊᓕᖅᖢᑕ ᐱᓕᕆᔨᑖᓚᐅᖅᓯᒪᒐᑦᑕ ᐅᔭᕋᖕᓂᐊᖅᑎᓂᒃ. ᖃᐅᔨᒪᔨᒋᓪᓗᑎᒍᑦ ᓇᓂ ᓴᕕᕋᔭᒃᓴᖃᐅᒻᒪᖔᑦ, ᑭᓱᒃᓴᕐᓚᑲᐅᒻᒪᖔᑦ, ᑕᒫᓂ ᓄᓇᕗᑦ ᐃᓗᐊᓂ. ᓇᓗᓇᐃᔭᕐᕕᐅᖕᒪᑕ ᐃᓄᖕᓄᐊᑲᑕᒃᖢᑕ ᐅᕝᕙᒎᖅ ᐅᓇᓵᖅ ᓴᕕᕋᔭᒃᓴᖃᐅᖅᑐᖅ ᐃᒪᓐᓇᐃᑦᑐᒃᓴᓂᒃ. ᐱᔪᒪᕕᓯᐅᒃ ᐄᒎᖅ? ᐱᔪᒪᔭᐅᒃᐸᑦ ᑕᐅᓄᖓ ᐃᑭᐊᖓᓄᑦ ᐃᓗᐊᓄᑦ ᑎᑭᓪᓗᒍ ᐱᑖᕆᔪᓐᓇᓚᐅᕋᑦᑎᒍᑦ. ᑕᒪᒃᑯᐊ ᓴᕕᕋᔭᒃᓴᓖᑦ, ᐅᕝᕙᓘᓐᓃᑦ ᐊᓐᓂᕆᔭᐅᕐᔪᐊᖅᑐᖅ ᐃᓄᖕᓂᒃ ᓄᓇ, ᓲᕐᓗ ᑲᔾᔮᕐᓇᕐᓂᖓᓄᑦ, ᑭᓱᖃᐅᕐᓂᖓᓄᑦ. ᑕᐃᒪᙵᑦ ᐊᔾᔨᒌᙱᑦᑐᓂᒃ ᒪᕐᕉᓐᓂᒃ ᓄᓇᖁᑎᖃᕋᑦᑕ. ᐃᓚᖏᑦ ᖄᑐᐃᓐᓇᖓ ᓲᕐᓗ ᐱᒋᓪᓚᖅᐸᕗᑦ. ᐃᓚᖏᑦ ᐃᖅᑲᖓᓄᑦ ᑎᑭᓪᓗᒍ. ᑕᒪᒃᑯᐊ ᐃᖅᑲᖓᓄᑦ ᑎᑭᓯᒪᔪᐃᑦ ᓴᕕᕋᔭᒃᓴᖃᐅᕐᓂᖅᓴᐃᑦ ᑕᒪᔾᔭᐅᒻᒪᑕ. ᓲᕐᓗ ᓄᓗᔮᖅ ᐊᔾᔨᓯᙳᐊᕐᓗᒍ. ᑕᑉᐱᑲ ᐃᓄᐃᑦ ᓄᓇᖁᑖᓂᓪᓚᕆᖕᒪᑕ ᓄᓗᔮᖅ ᓴᓇᕝᕕᖓ. ᑕᐅᓄᖓ ᐃᑭᐊᖓᓄᑦ ᑎᑭᓯᒪᓪᓗᓂ. ᑕᐃᒪ ᑖᒃᑯᐊ ᓄᓗᔮᒻᒥᐅᑦ ᓴᕕᕋᔭᒃᓴᓂᒃ ᐲᔭᐃᓯᒪᓕᕐᒪᑕ. ᑕᐅᖓ ᐊᑯᓂᐊᓗᒃ ᐅᑭᐅᓂᒃ ᐊᒥᓱᐊᓗᒃ ᑕᐃᑲᓃᓐᓂᐊᕐᒪᑕ, ᑕᐃᑲᓃᑦᑐᓐᓇᕐᒪᑕ. ᑕᐃᒪ ᑮᓇᐅᔭᓕᐅᕈᑎᒃᓴᕆᓇᔭᕋᑦᑎᒍ ᐅᕙᒍᑦ ᐃᓄᒃᑎᒍᑦ. ᐃᓛ ᐅᓇ ᐋᖅᑭᒃᓯᒪᖕᒪᑦ ᐅᖃᖃᑦᑕᕋᓗᐊᖅᑐᒍᑦ ᐃᓄᖕᓄᑦ ᑮᓇᐅᔭᑐᕌᖓᔪᖅ ᑭᓯᐊᓂ ᓄᓇᕗᑦ ᑐᙵᕕᒃᑯᓐᓄᓪᓘᓐᓃᑦ, ᐅᕝᕙᓘᓐᓃᑦ ᕿᑭᖅᑕᓂ ᐃᓄᐃᑦ ᑲᓕᔾᔭᖃᑎᒌᖏᓐᓄᑦ. ᑖᒃᑯᓄᖓᖔᖅ ᑎᒥᐅᖕᒪᑕ, ᑖᒃᑯᓄᖓ ᑕᐃᒪ ᑮᓇᐅᔭᐃᑦ ᑐᕌᖓᖃᑦᑕᕋᔭᖅᑐᖅ ᐅᕙᓐᓅᖏᑦᑐᖅ, ᐃᓕᖕᓅᖏᑦᑐᖅ ᑭᓯᐊᓂ ᑲᓕᔾᔭᖃᑎᒌᒋᔭᑦᑎᓐᓄᑦ. ᑖᓐᓇ ᑕᐃᒪᓐᓇ ᐋᖅᑭᒃᓯᒪᖕᒪᑦ ᒫᓐᓇᒧᑦ ᑎᑭᓪᓗᒍ. ᑕᒪᔾᔭ ᑖᒃᑯᐊ ᓄᓇᖁᑎᒋᔭᕗᑦ ᐊᔾᔨᒌᙱᓐᓂᖏᓐᓂᒃ ᐱᑕᖃᐅᖕᒪᑦ. ᐊᒻᒪ ᓇᓃᒃᑲ ᑕᑯᓘᔭᖅᖢᑎᒃ ᐃᒪᓐᓇ ᐅᖃᕈᓐᓇᖅᓯᔪᖓ, ᓲᕐᓗ ᖃᓪᓗᓈᓂ ᓄᓇᖃᐅᓲᖑᖕᒪᑕ. ᐃᒪᓐᓇ ᐊᕙᓗᓯᒪᓪᓗᑎᒃ ᑎᑎᖅᑲᖃᖅᖢᑎᒃ ᐅᓇ ᓄᓇᒋᔭᐅᖕᒪᑦ ᐅᕘᓈᕆᐊᖃᙱᓚᑎᑦ. ᐃᒪᓐᓇᐃᓕᖓᓲᖑᖕᒪᑕ. ᑕᕝᕙ ᐃᓄᐃᑦ ᓄᓇᖁᑎᖏᑦ ᑕᐃᒪᓐᓇᐃᑦᑐᓐᓇᑦᑎᐊᖅᑐᖅ ᑕᐃᒪᓐᓇᐃᖁᔭᐅᒍᑎᒃ. ᐊᒡᓛᑦ ᐃᓄᐃᑦ ᓄᓇᖏᑦ, ᓄᓇᖁᑎᖏᑦ ᓇᓃᒐᓇᖕᒪᑕ ᒪᓕᒐᖃᐅᑦᑎᐊᖅᑐᑦ. ᑭᓇᑐᐃᓐᓇᖅ ᖃᓪᓗᓈᖅ ᐃᓅᙱᑦᑐᖅ ᐃᓛ ᖃᓪᓗᓈᖑᒍᓂ ᑭᓲᒍᓂ. ᑕᒪᐅᓇ ᐃᓄᐃᑦ ᓄᓇᖁᑖᒍᑦ ᐃᑳᕆᐊᖃᙱᑦᑐᖅ ᐊᐱᕆᓚᐅᖅᑳᖅᑎᓐᓇᒍ. ᐃᓄᐃᑦ ᓄᓇᖁᑖᓂ ᓲᕐᓗ ᐃᓯᖅᑐᖃᕈᓐᓇᙱᑦᑐᖅ ᖃᐅᔨᑎᑦᑎᓚᐅᖅᑳᖅᑎᓐᓇᒋᑦ ᑖᒃᑯᓂᖓ ᐃᓄᐃᑦ ᓄᓇᖏᓐᓂᒃ ᑎᒍᒥᐊᖅᑎᓂᒃ ᓲᕐᓗ ᒫᓂ ᕿᑭᖅᑖᓗᖕᒥ, ᕿᑭᖅᑖᓗᐃᑦ ᐃᓄᐃᑦ ᑲᓕᔾᔭᖃᑎᒌᖏᑦ ᑎᒍᒥᐊᖅᑎᐅᖕᒪᑕ ᐃᓄᐃᑦ ᓄᓇᖁᑎᖏᓐᓂᒃ. ᑕᒪᔾᔭ ᒪᓕᒐᖃᐅᖅᑐᐊᓘᒐᓗᐊᖅ ᒫᓐᓇᒧᑦ ᑎᑭᓪᓗᒍ ᐅᔾᔨᕆᓯᒪᔭᕋ ᒪᑯᐊ ᐊᓯᖏᑦ ᓄᓇᖁᑎᖏᑦ ᐃᓄᐃᑦ ᓲᕐᓗ ᑕᖅᑳᓃᑐᐃᓐᓇᖅᑐᑦ ᐱᕙᓪᓕᐊᖅᑰᔨᙱᑦᑐᐃᑦ, ᐃᒪᓐᓇᐃᖅᑰᔨᒋᔭᕋ ᒫᓐᓇ ᓄᓇᖁᑎᖃᐅᕐᔪᐊᖅᑐᐊᓘᒐᓗᐊᕋᑦᑕ ᐃᓄᒃᑎᒍᑦ ᐃᓛ ᐱᒋᓂᕋᖅᑕᕗᑦ. ᐊᒡᓛᑦ North America-ᒥᖃᐃ ᐃᓄᐃᑦ ᓄᓇᖁᑎᖏᑦ ᐊᖏᓛᖑᔪᐃᑦ ᐊᕕᒃᑐᖅᓯᒪᐅᑯᓘᒐᓗᐊᖅᑎᓪᓗᒋᑦ. ᑕᐃᒪ ᐅᖃᖅᑲᐅᒐᕕᑦ ᑖᓐᓇ ᓄᓇᐅᑉ ᐊᑖᓃᑦᑐᖅ ᐊᒻᒪ ᖁᓕᑦᑕᐃᓐᓇᖓ, ᑖᓐᓇᓕ ᖁᓕᑦᑕᐃᓐᓇᖓ ᖃᓄᖅ ᐊᖏᑎᒋᕙ, ᑕᑯᙳᐊᕐᓗᒍ, 2.2. ᖃᓄᖅ ᐃᔾᔪᓂᖓ? ᐄ. ᐄ, ᑕᒪᓐᓇ ᖃᑐᐃᓐᓇᓪᓚᕆᐊᖅ. ᓲᕐᓗ ᐊᒡᒐᒍᒪ ᑕᐃᒪ. ᑕᐅᓐᓇ ᐊᒡᒐᕕᒋᐊᕐᔪᒃᑎᑯᓗᒐ ᐱᒋᙱᑕᕋ ᖃᑐᐃᓐᓇᑯᓗᒐ ᑕᒪᓐᓇ. ᑭᓯᐊᓂ ᖃᑐᐃᓐᓇᖓᓂᒃ ᓄᓇᖁᑎᖃᕋᓗᐊᖅᑎᓪᓗᑕ, ᐃᓚᖓ ᑕᑉᐱᖓ ᓲᕐᓗ ᓄᓗᔮ ᐊᔾᔨᓯᙳᐊᑐᐃᓐᓇᖃᑦᑕᖅᑲᕋ. ᐃᓚᖓ ᑕᐃᒪᓐᓇᐃᒻᒪ ᖃᑐᐃᓐᓇᖓᓂᒃ. ᑕᕝᕙᓂ ᐃᒡᓗᕐᔪᐊᖃᖅᐸᑕ, ᐱᓕᕆᕝᕕᖃᖅᐸᑕ, ᖃᑐᐃᓐᓇᖓᓂᒃ ᓄᓇᖁᑎᖃᕋᓗᐊᕆᑦᑐᑦ. ᐊᑭᓕᖅᓱᐃᖃᑦᑕᕆᐊᖃᕐᒥᔪᐃᑦ. ᐊᑐᑐᐊᖅᐸᑕ ᑖᔅᓱᒥᖓ ᐃᓄᐃᑦ ᓄᓇᖏᓐᓂᒃ. ᐊᒡᓛᑦ ᑕᐃᒪ ᒫᓐᓇ ᖃᐅᔨᒪᔪᖓ ᕿᑭᖅᑕᓂ ᐃᓄᐃᒃᑲᓗᔾᔪᐊᖃᑎᒋᒍ ᑮᓇᐅᔭᖅᑖᖃᑦᑕᖅᑐᖅ ᐊᕐᕌᒍᑕᒫᑦ ᑖᓐᓇ ᓄᓗᔮ ᐊᑐᖅᑕᖓ ᐃᓚᖓ, ᓲᕐᓗ ᐊᑐᕐᓂᖓᓄᑦ, ᐊᑐᑐᐃᓐᓇᕐᓂᖓᓄᑦ ᑮᓇᐅᔭᓕᐅᕈᑕᐅᖃᑦᑕᖅᑐᖅ. ᓲᕐᓗ ᐃᒡᓗᕐᔪᐊᕐᒥ ᐊᑐᓕᕌᖓᑕ ᑮᓇᐅᔭᓂᒃ ᐊᑭᓕᖅᓱᐃᓲᖑᒐᑦᑕ. ᑕᐃᒪᓐᓇᑦᑎᐊᖅ, ᓲᕐᓗ ᐱᒋᔭᐅᒻᒪᑦ ᐊᑭᓕᖅᓱᕐᓗᒍ ᑭᓯᐊᓂ ᐊᑐᕐᓂᐊᕈᒃᑯ. ᑕᒪᔾᔭ ᐅᔭᕆᓐᓂᐊᖅᑏᑦ ᑕᐃᒪᓐᓇᐃᖃᑦᑕᓪᓚᖅᐳᑦ, ᐊᑐᖅᑐᐊᕐᓂᖓᓂᒃ, ᑖᔅᓱᒥᖓ ᐃᓄᐃᑦ ᓄᓇᖁᑖᓂᒃ ᐱᓕᕆᕝᕕᖃᕐᓂᖓᓂᒃ. ᐊᒻᒪᓗ ᐃᑭᐊᖓᓄᑦ ᑎᑭᓯᒪᒃᐸᑦ, ᑕᐃᒪ ᐅᔭᕆᓐᓂᐊᓕᖅᐸᑦ, ᑖᔅᓱᒥᖓ ᐊᑐᖅᑕᖓ ᑮᓇᐅᔭᓕᐅᕐᕕᒋᓪᓚᖅᐸᕗᑦ, ᐊᒻᒪ ᑖᓐᓇ ᐅᔭᕆᓐᓂᐊᕋᓱᖕᓂᖓ ᐲᔭᐃᕕᒡᔪᖓ ᐊᒻᒪ ᑮᓇᐅᔭᓕᐅᕈᑎᒋᓪᓚᖅᐸᕗᑦ. ᓇᐅᒃᑯᑐᐃᓐᓇᖅ ᑮᓇᐅᔭᓕᐅᕈᑎᕕᒋᔪᓐᓇᑦᑎᐊᖅᑕᕗᑦ. ᑭᓯᐊᓂ ᐅᖃᖅᑲᐅᑎᓪᓗᖓ ᑕᐃᒪ ᑖᒃᑯᓄᖓ ᕿᑭᖅᑕᓂ ᐃᓄᐃᒃᑲᓗᔾᔪᖃᑎᒌᖏᓐᓄᑦ. ᓲᕐᓗ ᑐᕌᖃᑦᑕᖅᑐᖅ ᑖᓐᓇ ᐊᕐᕌᒍᑕᒫᑦ ᑮᓇᐅᔭᖅ. ᓄᓗᔮᒃᑯᑦ ᐊᑭᓖᖃᑦᑕᖅᑕᖓᑦ. ᓇᓂᑐᐃᓐᓇᖅ, ᒫᓂᑐᐃᓐᓇᐅᙱᑦᑐᖅ ᑭᕙᓪᓕᕐᒥᓪᓗ ᑕᐃᒃᑯᐊ ᒎᓗᒥ ᐅᔭᕆᓐᓂᐊᕐᕕᖃᖅᑐᐃᑦ ᑭᕙᓪᓕᐅᑉ ᐃᓄᐃᒃᑲᓗᔾᔪᖃᑎᒌᖏᓐᓄᑦ ᐊᒻᒪ ᐊᑭᓕᖅᑐᐃᑦ. ᑕᒪᔾᔭᓕᒫᖅ ᑖᒃᑯᐊ ᑕᕝᕙ ᓄᓇᑖᕋᓱᒃᑎᓪᓗᑕ. ᑖᒃᑯᐊ ᑕᕝᕙ ᐋᖅᑭᒃᓱᓚᐅᖅᓯᒪᒐᑦᑎᒍ ᑕᒪᔾᔭ ᒫᓐᓇᐅᓕᖅᑐᖅ ᐊᑐᖅᑕᐅᒍᑦ. ᑕᐃᒪ ᓄᓇᒋᒐᑦᑎᒍᒎᖅ ᑖᓐᓇ ᓄᓗᔮᓂ ᖃᓄᑎᒋ ᓄᓇᒌᑎᒋᕙᕗᑦ, ᑕᐅᓄᖓ, ᐃᑭᐊᓄᑦ? ᐅᕝᕙᓘᓐᓃᑦ ᖃᑦᑕᐃᓐᓇᖓ ᑖᓐᓇ ᐅᔭᕐᓂᐊᕐᕕᐅᔭᐅᓪᓚᕆᒃᑐᖅ. ᑕᐅᓄᖓ ᐃᑭᐊᖓᓄᑦ ᑎᑭᓯᒪᔪᖅ. ᐃᑭᐊᖓᓄᑦ. ᐄ. ᑕᐅᓄᖓᓕᒫᖅ ᑕᐃᒪ ᐅᔭᕐᓂᐊᕐᓂᕐᒪᑕ ᑖᒃᑯᐊ ᓄᓗᔮᙱᓛᒃ, ᓲᕐᓗ ᑭᙶᓘᖕᒪᑕ, ᐳᖅᑐᔪᐊᓗᐃᑦ, ᐳᖅᑐᔪᐊᓗᐃᑦ, ᐅᖓᓯᒃᑐᐊᓗᒻᒥ ᑕᑯᒃᓴᐅᓲᖅ ᓄᓗᔮᖅ. ᑕᐅᕙᙵᑲᓪᓚᒡᔪᐊᖅ ᖃᐅᔨᒪᔭᐅᒻᒪᑦ ᓲᖃᐃᒻᒪ ᐃᓄᐃᑦ ᓄᓇᒋᖕᒪᒃᑯᑦ ᑕᒪᓐᓇ ᖃᐅᔨᒪᔭᐅᔪᑐᖃᖅ. ᑖᒃᑯᐊ ᐊᖏᔪᐊᓘᖕᒪᑕ ᓇᐃᖑᓪᓗᑎᒃ. ᖃᐅᔨᓯᒪᓕᖅᑕᕗᓪᓕ ᓇᐃᖑᔪᐃᑦ ᑖᒃᑯᐊ ᑭᙶᓗᐃᑦ ᓇᐃᖑᔪᐃᑦ ᑕᐃᒪᓐᓇ ᓴᕕᕋᔭᒃᓵᓐᓈᕈᔪᐊᓗᐃᑦ. ᑕᕝᕙ ᑖᓐᓇ ᑖᒃᑯᐊ ᑕᕝᕙ ᐃᓄᐃᑦ ᓄᓇᖁᑖᓃᒻᒪᑕ ᑕᒪᕐᒥᒃ, ᐃᑭᐊᖓᓄᑦ ᑎᑭᓯᒪᓪᓗᑎᒃ. ᑕᐃᒪ ᒫᓐᓇᒧᑦ ᑎᑭᓪᓗᒍ ᑖᒃᑯᐊ ᓄᓗᔮᖕᓂ ᐹᖓ 10-ᖔᖓᓂ ᐲᔭᐃᕙᓪᓕᐊᖕᒪᑕ. ᑕᐅᓄᙵᐅᕙᓪᓕᐊ. ᑭᙶᓗ ᐊᖏ ᐳᖅᑐᔪᐊᓘᖕᒪᑕ. ᑕᐃᒪᓐᓇ ᑕᐅᓄᙵᓕᒫᕈᓘᖑᓇ ᓴᕕᕋᔭᒃᓵᓗ, ᓴᕕᕋᔭᒃᓴᖓᓗ, ᓄᓇᕐᔪᐊᓕᒫᒥ ᐱᐅᓛᐸᓘᓪᓗᓂ. ᐱᐅᓛᒻᒪᕆᙱᓛᒃ, 74%-ᒎᖅ ᓲᕐᓗ ᐱᐅᓂᖓ. ᑕᐃᒪᓐᓇᐃᒻᒪᑦ, ᑖᒃᑯᐊ ᓇᓗᓇᙱᑦᑐᖅ ᐅᔭᕆᓐᓂᐊᖅᑕᐅᓂᐊᕈᓂ ᐅᖃᐃᓐᓇᖅᐸᒃᑐᒍᑦ. ᐅᐊᓵᓐᓇᓚ ᐅᖓᓵᓂ ᐅᑭᐅᓂᒃ, ᑖᓐᓇ ᐱᓕᕆᕝᕕᐅᔪᓐᓇᕐᒪᑦ. ᐊᕗᖔᓗᒃ. ᐊᖏᓗᐊᕐᓂᖓᓄᑦ. ᑕᐃᒪᓐᓇ ᑕᕝᕙ ᒥᑦᑎᒪᑕᓕᖕᒥᐅᒃ ᓂᕈᐊᓗᐊᓚᐅᖅᓯᒪᔭᖓ ᑖᓐᓇ ᓄᓗᔮᖅ ᖃᐅᔨᒫᓂᖕᒪᔾᔪᒃ ᑕᐅᓄᖓ ᐃᑭᐊᖓᓄᑦ ᑎᑭᓪᓗᒍ, ᐃᓄᖕᓂᒃ ᐱᒋᔭᐅᔪᖅ. ᐊᓱ. ᑕᐃᒪᐃᒃᑲᓗᐊᖅᑎᓪᓗᒍ ᑖᓐᓇ ᐊᖅᑯᑎᑯᑖᒃᓴᖅ ᑐᒃᓯᕋᕈᑕᐅᔪᖅ phase 2. ᑖᓐᓇ ᖃᓄᐃᓕᖓᓕᖅᐸᓕ ᐅᓪᓗᒥᐅᔪᖅ? ᐄ, ᑕᐃᒪ ᑖᓐᓇ ᓯᕗᓪᓕᖅᐹᖑᓪᓗᒍ ᑐᒃᓯᕋᕈᑎᒋᓚᐅᕋᑦᑎᒍ phase 2-ᖑᓂᕋᖅᑕᕗᑦ, ᑕᐅᕙᙵᑲᓪᓚᐸᓘᔭᖅ. ᑕᐃᒪ ᒫᓐᓇᒧᑦ ᑎᑭᓪᓗᒍ, ᑖᒃᑯᐊ ᐱᐊᓂᒃᓯᒪᓕᖅᑐᐃᑦ ᐊᕙᑎᓕᕆᔨᒃᑯᑦ, ᓄᓇᓕᖕᓂ ᑐᓴᓚᐅᖅᖢᑎᒃ ᐃᑲᔪᖅᑐᐃᙱᑦᑐᑦ ᐊᒥᓲᓂᖅᓴᐅᖅᑰᔨᓂᕋᖅᑕᐅᖕᒪᑕ ᓂᓪᓕᐊᓂᖏᑦ, ᓂᓪᓕᐊᓂᖏᑦ. ᑕᐃᒪ ᑖᒃᑯᐊ ᓄᓇᕗᒻᒥ ᐊᕙᑎᓕᕆᔨᒃᑯᑦ ᑲᔪᓯᖁᔨᙱᖦᖢᑎᒃ ᒥᓂᔅᑕᒧᑦ ᑐᓂᓯᓚᐅᖅᓯᒪᖕᒪᑕ. ᑕᐃᒪ ᒥᓂᔅᑕ ᑖᓐᓇ ᑭᐅᒋᐊᖃᕐᒥᖕᒪᑦ. ᐄ. ᐊᖏᕐᓗᓂᓘᓐᓃᑦ ᑖᒃᑯᐊ ᓄᓇᕗᑦ ᐊᕙᑎᓕᕆᔨᒃᑯᑦ ᑐᒃᓯᕋᖅᑕᖓᓂᒃ ᐋᒃᑳᖁᔨᓪᓗᑎᒃ ᑲᔪᓯᖁᔨᙱᖦᖢᑎᒃ phase 2-ᒥᑦ. ᐅᕝᕙᓘᓐᓃᑦ ᐊᖏᕐᓗᓂᐅᓪᓘᓐᓃᑦ ᐅᕝᕙᓘᓐᓃᑦ ᐋᒃᑳᖅᖢᓂ. ᐃᒪᓐᓇᐃᓕᐅᕈᓐᓇᕐᒪᑦ ᓱᓕ. ᑕᐃᒪᓕ ᒫᓐᓇᐅᔪᖅ ᑖᓐᓇ phase 2 ᑐᒃᓯᕋᖅᑕᕗᑦ, ᑕᐃᑲᓂ minister-ᒦᒻᒪᑦ, federal government-ᖃᒃᑯᑦ minister-ᖓᓂ ᑎᒍᒥᐊᖅᑕᖓ ᒫᓐᓇ, ᑭᖑᓪᓕᖅᐹᒥ ᑕᐃᒪ ᐅᖃᓚᐅᖅᓯᒪᖕᒪᑦ ᑖᑦᓱᒥᖓ ᑐᓂᔭᐅᒐᒥ. ᑭᐅᑲᐅᑎᒋᙱᓚᐅᖅᖢᓂ ᐅᖃᓕᓚᐅᖅᓯᒪᖕᒪᑦ ᑖᓐᓇ ᒥᓂᔅᑕᐅᔪᖅ ᐅᓪᓗᓂᒃ 90-ᒃᑲᓐᓂᕐᓂᒃ ᑭᖑᕙᕆᐊᒃᑲᓐᓂᕈᒪᕗᖓ ᐃᓱᒪᓕᐅᕐᕕᒐ. ᑭᖑᕙᕆᐊᒃᑲᓐᓂᖅᖢᓂᐅᒃ ᑖᓐᓇ ᐅᓪᓗᓂ 90-ᓂᒃ ᐃᓱᒪᓕᐅᕐᕕᖓ. So, ᒫᓐᓇᒧᑦ ᑖᓐᓇ phase 2 ᐱᔾᔪᑎᒋᓪᓗᒍ ᒫᓐᓇ ᐅᑕᖅᑭᑐᐃᓐᓇᖅᐳᒍᑦ. ᐱᖃᑖᑦᑕᐅᖅ ᑖᓐᓇ ᑭᖑᓂᐊᒍ, ᑖᑦᓱᒪᙵᑦ ᓄᓇᕗᑦ ᐊᕙᑎᓕᕆᔨᒃᑯᓐᓂ phase 2 ᑲᔪᓯᖁᔭᐅᙱᓐᓂᖓᓂᒃ ᐅᖃᖅᓯᒪᓕᕐᒪᑕ ᐃᓗᐊᓃᑦᑐᒥᒃ ᐲᖅᓯᓪᓗᑕ 6.0 ᑖᓐᓇ ᐱᔪᓐᓇᓪᓚᑐᐊᕈᑦᑎᒍ ᑕᕝᕙ, ᑐᒃᓯᕋᓕᖅᐳᒍᑦ ᑕᕝᕙ 6.0-ᒥᒃ. ᐃᓗᐊᓃᓚᐅᖅᑑᒐᓗᐊᖅ phase 2, phase 2, ᐅᖃᖅᓯᒪᖕᒪᑦ ᓄᓇᒃᑰᕈᑎᑯᑖᒥᒃ ᓴᓇᓪᓚᕈᑦᑕ, ᐊᒻᒪ ᓱᓕ ᑖᓐᓇ 6.0-ᒥᒃ ᐊᖏᓂᖓᓂᒃ, ᑲᑎᖅᓱᕈᓐᓇᖅᑕᖅᑎᓐᓂᒃ ᐅᕿᙱᓐᓂᖓᓂᒃ ᐃᒪᓐᓇ ᐊᖏᑎᒋᔪᒥᒃ phase 2 ᐃᓗᐊᓂ ᑐᒃᓯᕋᐅᑎᖃᓚᐅᕐᒥᖕᒪᑦ. ᑕᐃᒪᓕ ᑲᔪᓯᖁᔭᐅᖅᑰᔨᙱᒻᒪᑦ NERP-ᑯᓐᓂ ᑖᓐᓇ ᑎᒍᑐᐃᓐᓇᖅᖢᑎᒍᑦ. ᑕᐃᒪ ᑐᒃᓯᕋᕈᑎᒋᒃᑲᓐᓂᓕᓚᐅᕆᕙᕗᓪᓕ, ᒐᕙᒪᑐᖃᒃᑯᑦ ᒥᓂᔅᑐᖓᓄᐊᑲᐅᑎᒋᓪᓗᑎᒍᑦ ᑕᒃᑯᖓ 6.0-ᒥᒃ ᐊᖏᓂᖃᖅᑐᒥᒃ, ᐅᕿᙱᓐᓂᖃᖅᑐᒥᒃ ᐱᒋᐊᕆᐊᖃᓪᓚᕆᒃᑐᒍᑦ ᓴᓇᔨᕗᑦ ᓄᖅᑲᖁᙱᓐᓇᑦᑎᒍᑦ. ᑕᐃᒪᓐᓇᐃᓕᖓᒻᒪᑦ ᑖᓐᓇ ᑕᕝᕙ ᒪᕐᕉᐃᓕᖓᖅᑰᔨᔫᒐᓗᐊᖅ ᐊᑕᐅᓯᐅᒍᓗᐊᖅᖢᓂᓗ. ᑕᐃᒪᓐᓇ ᒫᓐᓇ ᑕᕝᕙ phase 2 ᐅᑕᖅᑭᑐᐃᓐᓇᓪᓚᕋᑦᑎᒍᑦ. ᐊᒻᒪ 6.0 ᑖᓐᓇ ᑐᒃᓯᕋᕐᒥᔭᕗᑦ ᖄᒃᑲᓐᓂᐊᒍ. ᐃᓛ, ᐅᓇ ᐃᖅᑲᐅᒪᓂᐊᖅᐳᒍᑦ ᐃᓛ 6 million tons 2018-ᖑᑎᓪᓗᒍ ᐊᖏᖅᑕᐅᕌᓂᓚᐅᖅᓯᒪᔫᒐᓗᐊᖅ ᒥᑦᑎᒪᑕᓕᖕᒥᐅᓂᓐ. ᑭᓯᐊᓂ ᐃᒪᓐᓇᐃᓕᖓᓚᐅᕋᑦᑕ ᐊᕐᕌᒍᑕᒫᑦ ᑖᓐᓇ 6.0 ᑐᒃᓯᕋᐃᓐᓇᕆᐊᖃᓚᐅᕋᑦᑎᒍᑦ. ᐊᕐᕌᒍᒧᑐᐃᓐᓇᖅ ᐊᑐᖃᑦᑕᓚᐅᕐᒪᑦ. ᑖᓐᓇᓕ 4.2 million tons-ᓲᕐᓗ ᑲᑎᖅᓱᐃᓐᓇᕋᑦᑎᒍᑦ. ᐃᓚᒃᑲᓐᓂᐊᕐᔪᑐᐃᓐᓇᕋᔭᙳᐊᖅᑐᖅ ᑖᓐᓇ 6.0-ᒧᑦ ᑎᑭᓪᓗᒍ. ᑕᐃᒪᓐᓇᐃᓕᖓᒐᑦᑕ ᑕᕝᕙ ᑐᒃᓯᕋᖅᑕᕗᑦ ᒫᓐᓇ. So, ᒫᓐᓇᒧᑦ ᑕᕝᕙ ᒥᑦᑎᒪᑕᓕᖕᒦᓵᓚᐅᖅᖢᑕ ᑕᒪᓐᓇ ᐱᔾᔪᑎᒋᓪᓗᒍ. ᑖᓐᓇ 4.3 million ton ᓯᕗᓪᓕᕐᒥ? ᐄ, 4.2. 4.2 million ton. 6 million ton-ᒧᑦ ᐊᖏᒡᓕᒋᐊᕋᓱᒃᑕᓯ ᐊᕐᕌᒍᑕᒫᒧᑦ. ᑖᒃᑯᐊ ᖃᓄᖅ ᐊᕐᕌᒍᓂᒃ ᑕᑯᙳᐊᕋᔭᖅᐱᓯ ᐊᕙᑎᑦ, ᐅᕝᕙᓘᓐᓃᑦ ᐊᕙᑎᓪᓗ ᑕᓪᓕᒪᑦ 100-ᒧᑦ, ᐊᕐᕌᒍᑕᒫᑦ ᖃᖓ ᖃᓄᑎᒋ ᐅᕗᖓ ᑕᕝᕙ ᑎᑭᑉᐸᑦ ᐊᕐᕌᒍᒃᑲᓐᓂᖅ ᐅᖓᓪᓕᕐᒥᓪᓗ, ᐅᖓᓪᓕᒃᑲᓐᓂᐊᒍᑦ. ᐊᕐᕌᒍᑕᒫᓪᓚᕆᒃ ᐅᕝᕙᓘᓐᓃᑦ ᖃᓄᑎᒋ ᐋᖅᑭᒃᓯᒪᕙ? ᐄ, ᐊᐱᖅᑯᑎᑦᑎᐊᕙᒃ ᑖᓐᓇ. ᑖᓐᓇ ᐅᖃᖅᑲᐅᑎᓪᓗᖓ 6.0 ᑐᒃᓯᕋᖅᑕᕗᑦ ᒫᓐᓇ. ᐃᓱᒪᔪᒍᑦ, ᓲᕐᓗ phase 2-ᓘᓐᓃᑦ ᐊᖏᖅᑕᐅᙱᑳᓪᓚᒃᑯᓂ, ᒐᕙᒪᑐᖃᒃᑯᓐᓂ, ᒥᓂᔅᑐᖓᓂ. ᑖᓐᓇ 6.0 ᑲᔪᓯᔪᓐᓇᓪᓚᑐᐊᕈᓂ, ᓲᕐᓗ ᐃᓱᒪᓯᒪᓚᐅᖅᑐᒍᑦ ᐃᒻᒪᖄ ᐅᑭᐅᓂᒃ ᑕᓪᓕᒪᓂᒡᓘᓐᓃᑦ, ᐅᖓᑎᐊᕐᔪᐊᓄᓘᓪᓘᓐᓃᑦ 6.0-ᑐᐃᓐᓇᕐᒥᒃ ᑲᑎᖅᓱᓚᐅᐱᓪᓚᒍᓐᓇᕈᑦᑕ ᑮᓇᐅᔭᓕᐅᕋᓱᒍᑎᒋᓗᒍ. ᑕᐃᒪ ᑖᓐᓇ ᑐᓴᐅᒪᔭᑐᖃᐅᒻᒥᔪᖅ ᑕᒫᖓ ᐃᒡᓗᓕᖕᒥᐅᓂᓪᓗ ᓴᓂᕋᔭᖕᒥᐅᓂᓪᓗ ᓄᓇᓕᖕᓂᓪᓗ ᑖᒃᑯᓄᖓ ᐃᒃᐱᑭᑦᑐᕐᔪᐊᖅ. ᑕᕝᕙ ᑖᓐᓇ ᐃᓱᒪᒋᓐᓇᔭᓕᖅᑕᐃᓐᓇᖅᑰᖅᑕᕗᑦ ᑮᓇᐅᔭᓕᐅᕈᑎᒥᒃ ᓈᒻᒪᖅᑐᒥᒃ ᐱᔪᓐᓇᕈᑦᑕ. ᑕᐃᒪᓐᓇᐃᓕᖓᓪᓚᖅᑐᖅ ᑖᓐᓇ. ᑖᓐᓇ 6.0, ᓲᕐᓗ ᐅᑭᐅᓄᑦ ᐃᒻᒪᖄ ᑕᓪᓕᒪᓄᑦ ᐊᑐᓪᓚᕈᑦᑎᒍᑦ. ᑕᐃᒪᓕ ᑕᑲᓄᖓ ᐃᒃᐱᑭᑦᑐᕐᔪᐊᕐᒧᑦ ᖃᓄᖓ ᐱᓕᕆᓇᓱᒍᒪᓕᕈᑦᑕ ᓄᓇᒃᑰᕈᑎᑯᑖ ᑖᓐᓇ ᑕᐅᓄᙵᐅᓇᔭᕐᒪᑦ ᑕᑉᐱᑲᖓᑦ ᓄᓗᔮᖕᓂᒃ. ᑖᓐᓇ ᐊᖏᖅᑕᐅᒑᓂᓚᐅᖅᓯᒪᖕᒪᓪᓕ ᐃᒻᒪᑲᓪᓚᒃ ᑖᒃᑯᓇᖓ ᓄᓇᕗᑦ ᐸᕐᓇᐃᔨᒃᑯᓐᓂ. ᓲᕐᓗ permit-ᖄᓂᒃᐳᒍᑦ. ᑖᓐᓇ ᑕᐅᓄᖓ ᐃᒃᐱᑭᑦᑐᕐᔪᐊᕐᒧᑦ ᓴᖑᓇᓱᖕᓂᐊᓕᕈᑦᑕ. ᑕᐃᒪᓐᓇᐃᓕᖓᒪ ᑖᓐᓇ ᐅᑕᖅᑭᐅᔭᖅᑐᖅ ᐃᒃᐱᑭᑦᑐᕐᔪᐊᖅ. ᑕᐃᒪᓕ ᐃᒃᐱᑭᑦᑐᕐᔪᐊᒃᑰᖃᑦᑕᓕᕈᑦᑕ ᑖᓐᓇ ᐃᓱᒪᒋᔭᕗᑦ ᐃᒻᒪᖄ 18 million tons-ᓂᒃ. 6 million-ᖑᔪᓐᓃᕐᓗᒍ, 18 million tons. ᑖᓐᓇ ᑕᕝᕙ ᐱᔪᓐᓇᓕᕋᔭᕋᑦᑎᒍᑦ. 18 million tons. ᑕᕝᕙ ᑖᓐᓇ ᓲᕐᓗ ᖁᑦᓯᓛᐸᓘᔪᖅ ᒫᓐᓇᒧᑦ ᑎᑭᓪᓗᒍ ᐱᔪᓐᓇᕋᔭᖅᑕᕗᑦ. 18 million tons ᐅᑭᐅᕐᒧᑦ ᐊᑕᐅᓯᕐᒧᑦ. ᐊᔪᕐᓇᙱᑦᑐᖅ. ᑖᓐᓇᓕ 6.0 ᐅᖃᖅᑲᐅᑎᓪᓗᖓ 2018-ᖑᑎᓪᓗᒍ ᐊᖏᖅᑕᐅᒑᓂᓚᐅᖅᓯᒪᒐᓗᐊᕐᒪᑦ ᑭᓯᐊᓂ ᐊᕐᕌᒍᑕᒫᑦ. ᑕᐃᒪᓕ ᒫᓐᓇ ᐱᔾᔪᑎᖃᓗᐊᓕᖅᑐᒍᑦ, 2020-ᖑᑎᓪᓗᒍ ᑐᒃᓯᕋᕐᓂᐊᓚᐅᖅᓯᒪᒐᓗᐊᕋᑦᑕ ᑖᔅᓱᒥᖓ 6 million tons-ᒃᑲᓐᓂᕐᒥᒃ ᐱᔪᒪᓪᓗᑕ. 2018-ᒥ ᐊᖏᖅᑕᐅᒻᒪᑦ, 2019-ᒥ ᐊᑐᓪᓚᕋᑦᑎᒍ, 2020-ᖑᓕᕐᒪᑦ ᑐᒃᓯᕋᕆᐊᖃᒃᑲᓐᓂᓕᕐᒥᒐᑦᑕ ᑭᓯᐊᓂ ᓄᕙᖕᓂᕐᔪᐊᖅ ᑎᑭᓪᓗᓂᓗ. ᐊᒻᒪ ᑖᒃᑯᐊ ᓄᓇᕗᒻᒥ ᐊᕙᑎᓕᕆᔨᒃᑯᑦ ᐱᓕᕆᐊᖓ ᑭᖑᕙᕆᐊᕐᔪᐊᖅᖢᓂ. ᐃᒪᓐᓇ ᐋᖅᑭᒃᓯᒪᓚᐅᕋᓗᐊᕋᑦᑕ ᑖᒃᑯᐊ ᓄᓇᕗᒻᒥ ᐊᕙᑎᓕᕆᔨᒃᑯᑦ ᑖᔅᓱᒥᖓ phase 2-ᒥᒃ ᑐᒃᓯᕋᐅᑎᑦᑎᓐᓂᒃ ᐱᐊᓂᒃᓵᓕᓐᓂᖅᐸᑕ ᓲᕐᓗ ᑖᓐᓇ 6.0 ᐃᓛ ᐱᔪᓐᓇᓚᐅᕋᓗᐊᕋᑦᑎᒍᑦ. ᑕᐃᒪᓕ ᑭᖑᕙᕆᐊᖅᐸᓪᓕᐊᖏᓐᓇᕐᒪᑕ ᑖᒃᑯᐊ ᓄᓇᕗᑦ ᐊᕙᑎᓕᕆᔨᒃᑯᓪᓗ ᓄᕙᖕᓂᕐᔪᐊᕐᓗ ᑕᐃᒪᓐᓇ ᓲᕐᓗ ᑕᕝᕙ ᑐᒃᓯᕋᐅᑎᕗᑦ ᑭᖑᕙᕈᑎᒋᓕᓚᐅᕐᒪᒍ. ᑕᐃᒪᓐᓇᐃᓕᖓᓂᖓᓄᑦ ᑕᕝᕙ ᒫᓐᓇ ᐋᖅᑭᒃᓯᒪᕗᒍᑦ. ᑕᐃᒪ ᓂᕆᐅᒍᒪᑦᓯᐊᖅᐳᒍᑦ ᖃᐅᔨᒪᓪᓗᑕᓗ ᐃᓄᖕᓂᒃ ᐊᒥᓲᓂᖅᓴᓂᒃ ᐃᑲᔪᖅᑐᖅᑐᓂᒃ ᑕᑯᖃᑦᑕᖅᓯᒪᓕᖅᐳᒍᑦ ᑐᓴᖅᓯᒪᓪᓗᑕᓗ ᓴᓇᔪᐃᑦ ᒪᑯᐊ ᓴᓇᔪᐃᑦ, ᓴᓇᔨᖃᐅᒻᒪᑕ ᐃᒡᓗᓕᖕᒥ ᓴᓂᕋᔭᖕᒥ ᐃᒃᐱᐊᕐᔪᖕᒥ ᒥᑦᑐᒪᑕᓕᖕᒥ ᑲᖏᖅᑐᒑᐱᖕᒥ ᐊᒻᒪ ᐊᓯᖏᓐᓂ ᓄᓇᓕᖕᓂ. ᑖᒃᑯᐊ ᓴᓇᔪᑯᓗᐃᑦ, ᓴᓇᔪᒪᓪᓚᕆᒃᑐᐃᑦ, ᓄᖅᑲᖁᙱᒻᒧᑦ. ᑕᐃᒪ ᓄᖅᑲᑐᐃᓐᓇᕆᐊᖃᕐᒪᑕ, ᑖᓐᓇ ᐅᖃᖅᑲᐅᑎᓪᓗᖓ 4.2 ᑎᑭᓕᕋᑦᑎᒍᑦ, ᑲᑎᖅᓱᖅᑕᕗᑦ 4.2-ᒧᑦ, ᑕᕝᕙᓂ ᐃᓱᓕᓕᕐᒪᑦ. ᐃᓱᓕᒃᐸᑦ 6.0-ᒥᒃ ᓱᓕ ᐱᔪᓐᓇᕐᓂᕗᑦ ᑐᓴᓚᐅᖅᑳᖅᑎᓐᓇᑎᒍᑦ, ᑕᐃᒪ ᑖᒃᑯᐊ ᐊᒡᔭᖅᑐᐃᔨ ᒪᑯᐊ ᐱᓕᕆᔭᒃᓴᖃᕈᓐᓃᕋᔭᕐᒪᑕ ᑕᐃᒪᓐᓇ ᑕᕝᕙ ᓄᖅᑲᖅᑎᑕᐅᑐᐃᓐᓇᕆᐊᖃᕐᓂᖏᓐᓂ ᑕᒪᒃᑯᐊ ᓴᓇᔭᐃᓐᓄᒃᐳᑦ, ᐃᒪᓐᓇ ᐅᖃᖅᓯᒪᕗᒍᑦ. ᑖᓐᓇ ᓄᓗᔮᓂ ᐃᒃᐱᑭᑦᑐᕐᔪᐊᕐᒧᑦ ᐊᖅᑯᑎᑯᑖᒃ ᐊᖏᖅᑕᐅᓯᒪᓂᕋᕋᖕᓂ. 6 million, 12, 18. ᐱᖓᓱᐃᓪᓗᐊᕕᕋᔭᖅᖢᓂ. 18 million tons. ᑕᐅᕗᖓ ᑕᕆᐅᕌᓘᒃᐸᑭᐊᓄᑦ ᐊᒡᔭᖅᑕᐅᖃᑦᑕᕋᔭᖅᑐᖅ. Europe-ᒧᑦ. ᐄ, ᑕᐅᕗᖓ, yeah. ᐄ, ᑕᐃᒪᓐᓇᐃᓕᖓᔪᖅ ᓲᕐᓗ. ᑖᓐᓇᓕ ᐃᒃᐱᑭᑦᑐᕐᔪᐊᕐᒧᑦ ᐋᖅᑭᐊᓂᒃᓯᒪᓚᐅᖅᓯᒪᖕᒪᑦ ᑕᐅᕗᖓᑲᓪᓚᒡᔪᐊᕐᓕ. ᓴᓇᔭᐅᓐᓂᕈᓂ, ᐊᒻᒪ ᐊᐅᓚᓕᕐᓂᕈᓂ ᐃᒃᐱᑭᑦᑐᕐᔪᐊᕐᒧᑦ ᕿᙳᐊᓄᑦ ᑖᓐᓇ 18 million tons-ᓂᒃ ᓲᕐᓗ ᐲᔭᐃᔪᓐᓇᖅᓯᓇᔭᕋᑦᑕ. ᐃᓛ, ᒫᓐᓇ 18 million tons-ᓂᒃ ᐲᔭᐃᔪᓐᓇᕋᓗᐊᖅᑐᒍᑦ ᑭᓯᐊᓂ ᐃᓱᖃᕐᒪᑦ 4.2 ᒫᓐᓇᐅᔪᖅ. 6 million tons-ᒧᑦ ᑐᒃᓯᕋᖅᐸᕗᑦ. ᑭᖑᓪᓕᕐᒥᖃᐃ 12 million, 18 million tons-ᒧᑦ ᑎᑭᓪᓗᒍ. ᑕᐃᒪᓐᓇᐃᓕᖓ ᐊᖏᒡᓕᒋᐊᕈᓐᓇᕐᒪᑦ ᑖᓐᓇ. ᐅᖃᖅᑲᐅᑎᓪᓗᖓ ᑖᓐᓇ ᓴᕕᕋᔭᒃᓵᓗᒃ ᓄᓗᔮᖅ, ᑖᒃᑯᐊ ᑭᙶᓗᐃᑦ ᐊᖏᔪᕐᔪᐊᖑᒻᒪᑕ. ᑕᐃᒪᓕ ᑖᒃᑯᐊ ᑲᑎᖅᓱᕈᓐᓇᖅᑕᕗᑦ ᐅᖁᒪᐃᓐᓂᒃ ᐊᖏᒡᓕᕙᓪᓕᐊᓂᖏᑦ ᒪᓕᒡᓗᒋᑦ, ᐃᒻᒪᖄ ᑭᓯᐊᓂ ᐅᒥᐊᕐᔪᐊᑦ ᐊᖏᒡᓕᕙᓪᓕᐊᒻᒥᓗᑎᒃ ᐃᒪᓐᓇᐃᓐᓇᔭᖅᑐᒃᓴᐅᒍᑦ, ᑕᐅᑐᙳᐊᑐᐃᓐᓇᖅᑕᕋᓕ, ᑕᐃᒪᓐᓇᐃᓪᓚᕆᓐᓂᐊᕐᒪᖔᑦ ᐅᖃᕈᓐᓇᙱᒃᑲᓗᐊᖅᑐᖓ, ᑭᓯᐊᓂ ᑕᐃᒪᓐᓇᐃᓐᓇᔭᖅᑐᖅ. ᐃᓅᓯᓪᓗᐊᖓ lifespan, 100 years-ᖑᔪᓐᓇᕐᒪᒃᑯ. ᑖᓐᓇ 10-ᖏᖅᓱᖅᖢᒍ, ᐃᓄᐃᑦ 10-ᓪᓗᐊᑦ. ᖃᓄᐃᒻᒪᓪᓕᑭᐊᖅ ᑐᐊᕕᖅᐸᑦ ᑖᒃᑯᐊ ᓄᓗᔮᒃᑯᑦ ᑕᐅᕗᖓ 18 million-ᑕᒃᑲᓪᓛᓗᖕᒧᑦ. ᑖᓐᓇ ᐊᖏᔪᐊᓘᒐᒥᒎᖅ ᑐᐊᕕᙱᐅᔮᕐᔪᒡᓗᑎᒡᓕ ᖁᔭᓕᓯᒪᑐᐃᓐᓇᕐᓗᑎᐅᔪᒥᓇᕋᓗᐊᕐᒪᓪᓕ ᐊᖏᔪᐊᓘᖕᒪᑦ 18 million-ᑕᓐ. ᖃᓄᐃᒻᒪᓪᓕ ᑐᐊᕕᖅᐱᓯ? ᑐᐊᕕᙱᑦᑎᐊᖅᐳᒍᑦ. ᐃᓕᖅᑯᓯᑐᐃᓐᓇᐅᒻᒪᑦ ᐅᔭᕋᖕᓂᐊᕐᓂᖅ ᑕᒪᓐᓇ, ᑕᐃᒪᓐᓇ. ᑐᐊᕕᖅᑐᐊᓘᓗᓂ ᐱᔪᓐᓇᙱᒻᒪᑕ ᐅᔭᕋᖕᓂᐊᖅᑎ ᓇᓂᑐᐃᓐᓇᖅ. ᐄ. ᑐᐊᕕᙱᑦᑎᐊᖅᑐᒍᑦ. ᑕᐅᕙᖓ ᐅᖃᖅᑲᐅᒐᒪ ᓱᕗᓪᓕᖅᐹᒥ 1960-ᒥ. ᑕᐃᒪ ᐱᓕᕆᕝᕕᐅᓇᓱᓕᔭᐅᖅᓯᒪᕗᑦ ᑕᐅᕙᖓ 1960. ᐄ. ᒫᓐᓇ 2022-ᙳᖅᐳᖅ. ᒫᓐᓇ ᓱᓕ ᒥᑭᑦᑐᒥᒃ ᐲᔭᐃᑎᓪᓗᑕ. So, ᑐᐊᕕᕐᓇᙱᒻᒪᑦ. ᐋᖅᑭᑦᑎᐊᖅᓯᒪᓗᑎᒃ ᑭᓯᐊᓂ ᐊᒻᒪ ᒪᓕᒐᖃᐅᕐᔪᐊᕐᒥᖕᒪᑦ. ᒪᓕᒐᕐᔪᐊᓂᒃ ᐊᒻᒪᑦᑕᐅᖅ ᒪᓕᒋᐊᖃᕐᒥᒐᑦᑕ. ᑖᒃᑯᐊ ᓄᓇᕗᒻᒥ ᐊᕙᑎᓕᕆᔩᑦ ᐊᔾᔨᒌᙱᑦᑐᓂᒃ ᒪᓕᒐᓕᐅᓲᖑᒻᒥᖕᒪᑕ ᒪᓕᒋᐊᖃᖅᑕᑦᑎᓐᓂᒃ. ᐊᒻᒪ ᑖᒃᑯᐊ ᕿᑭᖅᑕᓂ ᐃᓄᐃᑦ ᑲᑐᔾᔨᖃᑎᒌᒃᑯᑦ ᐊᒻᒪ ᒪᓕᒐᖃᐅᕆᕗᑦ ᐃᓄᐃᑦ ᓄᓇᖁᑎᖏᓐᓂᒃ ᐊᑐᕋᑦᑕ, ᒪᓕᒐᖃᐅᕐᔪᐊᖅᐳᒍᑦ. ᒪᓕᒐᕐᔪᐊᕐᓂᒃ ᐊᑐᐊᒐᓂᒃ ᓲᕐᓗ ᐊᑐᕐᓗᑕ ᐃᖏᕐᕋᕆᐊᖃᓲᖑᒐᑦᑕ. ᐃᒪᓐᓇ ᑐᐊᕕᕐᓗᑕ, ᑐᐊᕕᙱᓪᓗᑕ ᐃᒪᓐᓇᐅᙱᒻᒪᑦ. ᑭᓯᐊᓂ ᑖᒃᑯᐊ ᒪᓕᒋᐊᖃᖅᑕᕗᑦ ᑕᒪᕐᒥᑦᑎᐊᖅ ᒪᓕᑦᑎᐊᕐᒥᓗᑎᒍ ᑭᓯᐊᓂ. ᑕᕝᕙ ᑖᓐᓇ ᓄᓇᕗᑖᕈᑎᒋᓚᐅᖅᓯᒪᔪᒍᑦ. ᐊᔾᔨᒌᙱᑦᑐᓂᒃ, ᐅᔭᕋᖕᓂᐊᓛᖅᑐᓂᒃ ᖃᐅᔨᒪᓚᐅᕋᑦᑕ, ᐃᒪᓐᓇ ᑕᕝᕙ ᐃᓕᖅᑯᓯᖃᕆᐊᖃᓛᖅᑐᐃᑦ. ᐃᒪᓐᓇ ᐃᓱᒪᖅᓱᑐᐃᓐᓇᔾᔮᙱᒻᒪᑕ, ᑕᕝᕙ ᑖᓐᓇ ᓄᓇᕗᑦ ᐊᖏᕈᑎᑦᑎᓐᓃᑦᑐᑦ ᓇᓗᓇᐃᔭᖅᓯᒪᔪᐃᑦ ᐊᒥᓱᐃᑦ ᒪᓕᒃᑕᐅᒋᐊᖃᕐᒪᑕ. ᐊᓯᐊᒎᕐᕕᖃᙱᓪᓗᑎᒡᓗ, ᓱᕋᐃᓇᔭᕐᒪᑕ ᒪᓕᒐᓪᓚᑦᑖᙳᐊᙱᒻᒪᑦ ᑖᓐᓇ ᓄᓇᕗᑖᕈᑎᒋᔭᕗᑦ. ᐄ, ᑐᐊᕕᕐᓇᖅᑐᖃᕆᐊᖃᙱᒻᒪᑦ ᑐᐊᕕᖅᓯᒪᙱᑦᑐᑦ ᑖᓐᓇ ᐊᑐᕈᒪᓯᒪᔭᖓ ᒫᓐᓇᒧᑦ ᑎᑭᓪᓗᒍ ᒪᓕᑐᐃᓐᓇᖅᑐᖅ. ᐊᒻᒪ ᑕᒪᓐᓇ ᐃᓛ ᐃᓅᖕᒥᒐᒪᑦᑕᐅᖅ ᑕᐃᑲᓂ ᐊᓕᐊᓇᐃᒋᑐᐃᓐᓇᖅᑕᕋ ᐹᕿᓪᓛᒃᑯᓐᓂ ᓴᓇᓪᓗᖓ. ᑐᑭᓯᐅᒪᑦᑎᐊᖃᑦᑕᕋᒃᑭᑦ ᐃᓄᐃᑦ ᐅᖃᐅᓯᖏᑦ ᐅᖃᓪᓚᓕᕌᖓᑦᑕ ᒪᓐᓇ ᐊᖑᓇᓱᒡᕕᖓ ᓂᕐᔪᑎᓪᓗ ᐸᐸᑕᐅᑦᑎᐊᕆᐊᖃᕐᓂᖏᓐᓂᒃ. ᑕᒪᓐᓇ ᐅᒃᐱᕆᑦᑎᐊᕋᒃᑯ. ᐊᒻᒪ ᐃᓄᐃᑦ ᓄᓇᖓ ᑕᒪᓐᓇ ᓱᕈᒃᑕᐅᒋᐊᖃᙱᒻᒪᑦ. ᐅᒃᐱᕆᑦᑎᐊᕋᒃᑯ. ᑕᒪᓐᓇ ᑕᒡᕙ ᑕᐃᑲᓃᓐᓂᕋ ᐃᑲᔫᑎᖃᕈᓐᓇᖅᐸᑦ ᐊᑲᐅᑦᑎᐊᕋᔭᖅᑐᖅ, ᐊᑲᐅᑦᑎᐊᕐᓗᓂᓗ. ᐄ, ᐃᒪᓐᓇ, ᖃᓄᖓ. ᑐᐊᕕᙱᑦᑐᕈᓘᒐᓗᐊᖅ ᑖᒃᑯᐊ, ᐃᓕᖅᑯᓯᑐᐃᓐᓇᐅᒻᒪᑦ. ᐊᒻᒪ ᑕᒪᔾᔭ ᑕᐅᑐᙳᐊᖅᐸᓚᐅᖅᑕᕗᑦ ᓄᓇᑖᕋᓱᓕᖅᖢᑕ ᑕᐃᒪᓐᓇᐃᖃᑦᑕᓛᖅᑐᐃᑦ. ᐊᓱᐃᓛᒃ ᐅᓪᓗᒥ ᐊᑐᓪᓚᓕᖅᐸᕗᑦ. ᖁᕕᐊᒋᑐᐃᓐᓇᖅᑕᕋᓕ ᐅᕙᖓ. ᑕᐃᒃᑯᐊ ᐃᓅᖃᑎᒃᑲ ᐅᓄᕐᒪᑕ ᖃᐅᔨᒪᔭᖃᐅᖅᖢᖓᓗ ᐅᓄᖅᑐᓂᒃ ᐅᖃᐅᔾᔭᐅᓚᐅᖅᓯᒪᓪᓗᖓ ᓄᓇᕕᒃᒥᐅᑕᕐᒥᒃ ᐃᒃᑯᐊᓕᒎᖅ 3.3 million ton-ᒥᒃ ᐊᕐᕌᒍᒐᓵᓗᖕᓂᒃ ᐊᐅᓚᑦᑑᒐᓗᐊᖅ. ᑕᐃᒪᓐᓇ ᐊᐱᕆᓗᐊᖅᐳᖓ ᖃᓄᐃᒻᒪᓪᓕᑭᐊᖅ ᑐᐊᕕᖅᐸᑦ ᐅᕙᓂ ᓄᓗᔮ ᐅᔭᕋᖕᓂᐊᕐᕕᖓᓐᓂ. ᑕᐃᒪᓐᓇ ᑮᓇᐅᔭᓕᐅᖑᓐᓇᕈᓐᓇᕋᓗᐊᕐᒪᑕ ᓄᓗᔮᒃᑯᑦ 4.2 million ton-ᖑᖃᑦᑕᖅᑎᓪᓗᒍ ᐊᕐᕌᒍᓕᒫᖅ 6 million ton-ᒨᕋᔭᖅᐸᑦ, 18 million ton-ᒨᕋᔭᖅᐸᑦ, ᑖᓐᓇ ᐊᐱᖅᑯᑎᒋᕙᕋ ᖃᓄᐃᒻᒪᓪᓕ ᑐᐊᕕᖅᐸᑦ, ᑖᓐᓇ ᐊᐱᖅᑯᑎᒋᓗᐊᖅᐸᕋ, ᐊᒻᒪᑦᑕᐅᖅ ᑖᓐᓇ Fort Smith-ᒥ ᓄᓇᖅᑲᓚᐅᕐᒥᒐᒪ ᐃᖅᑭᓖᑦ ᓄᓇᖓᓐᓂ. ᐊᒻᒪ ᐊᐱᕆᔭᐅᒋᓪᓗᖓ ᖃᓄᐃᒻᒪᓪᓕ ᐃᓄᐃᑦ royalties-ᑖᖃᑦᑕᙱᒻᒪᖔᖏᓐᓂᒃ ᐅᖃᖅᑲᐅᑎᓪᓗᑎᒃ ᕿᑭᖅᑕᓂᑦ ᐃᓄᐃᑦ ᑲᑐᔾᔨᖃᑎᒌᒃᑯᓐᓄᑦ ᐊᒻᒪ ᓄᓇᕗᑦ ᑐᙵᕕᒃᑯᓐᓄᒡᒎᖅ ᑐᓂᔭᐅᖃᑦᑕᖅᑐᑦ. ᖃᓄᐃᒻᒪᓪᓕ ᐊᖏᕐᕋᖅᓯᒪᔪᑎᒍᑦ ᑕᑯᕙᓪᓕᐊᙱᑉᐱᑕ ᑖᒃᑯᓂᖓ ᑮᓇᐅᔭᕐᓂᒃ, ᑮᓇᐅᔭᓕᐅᕈᑕᐅᔪᑦ ᓄᓇᕗᒻᒥᙶᕐᒪᑦᑕᒎᖅ ᓄᓇᑦᑎᓐᓂ. ᖃᓄᐃᒻᒪᓪᓕᑭᐊᖅ ᑖᓐᓇ ᓄᓇᕗᑖᕋᓱᒃᑎᓪᓗᓯ ᐃᓱᒪᒋᔭᐅᓚᐅᙱᒻᒪᑦ. ᖃᓄᐃᓐᓂᖅᐸ ᑕᒪᒃᑯᐊ, ᑕᑯᕋᓐᓂᖃᑦᑕᓚᐅᕐᒪᓪᓘᓐᓃᑦ ᖁᕕᐊᓱᒡᕕᙳᕐᒪᑦ. ᑖᒃᑯᐊ ᓄᓇᖃᖅᑳᖅᑐᑦ ᐃᖅᑭᓖᑦ ᖁᕕᐊᓱᒡᕕᒃᓯᐅᕈᑎᒃᓴᖏᓐᓂᒃ ᑐᓂᔭᐅᔪᐊᓘᓪᓗᑎᒃ ᓄᓇᒃᑰᕈᑎᑖᕈᓐᓇᕐᓗᑎᒡᓘᓐᓃᑦ. ᑕᐃᒪᓐᓇ ᐃᓱᒪᙱᓐᓂᖅᐱᓯ ᓄᓇᕗᓕᐅᖅᑎᓪᓗᓯ? ᐄ, ᐃᓛ ᖃᓄᖅ ᐋᖅᑭᒃᓯᒪᑦᑎᐊᒃᑲᓐᓂᕈᓐᓇᕐᒪᖔᑦᓯᐅᕐᓗ, ᐋᖅᑭᒐᓱᓚᐅᖅᓯᒪᔭᕗᑦ ᑕᐃᔅᓱᒪᓂ. ᑕᒪᒃᑯᐊ ᐃᓄᐃᑦ ᑎᒥᖁᑎᖏᑦᓯᐅᕐᓗ ᑭᒡᒐᖅᑐᐃᔨᐅᒻᒪᑕ ᑖᒃᑯᓄᖓ ᑕᐅᑐᖕᓂᖅᓴᐅᓚᐅᕋᑦᑕ. ᑖᒃᑯᓇᙵᓪᓕ ᑕᐃᒪ ᐃᓱᒪᖅᓯᐅᑕᐅᓂᐊᕐᒪᑦ ᐃᓄᖕᓄᑦ ᖃᓄᐃᓕᐅᕈᒪᒃᐸᑕ, ᑖᒃᑯᓇᙵᖓ ᐋᖅᑭᒃᑕᐅᔪᓐᓇᕐᓂᐊᕐᓗᓂ ᖃᓄᑐᐃᓐᓇᖅ ᓲᕐᓗ, ᐃᓄᖕᓄᑦ ᑐᓂᓯᐅᖃᕈᒪᓐᓂᖅᐸᑕ ᖃᓄᑐᐃᓐᓇᖅ, ᑖᒃᑯᓇᙵᖔᕐᓕ ᐋᖅᑭᒃᑕᐅᓛᕐᒪᑕ. ᐄ. ᑖᓐᓇ ᓯᕗᓪᓕᖅᐹᕆᓪᓗᑎᒍᑦ, ᑐᕌᕐᕕᖃᕆᐊᖃᓛᕐᒪᑕ ᑕᐃᒪ ᑖᒃᑯᐊ ᑮᓇᐅᔭᓕᐅᕈᑕᐅᓕᖅᐸᑕ ᐅᔭᕆᓐᓂᐊᕐᓃᒃᑯᑦ ᓇᒧᑦ ᑐᕌᖃᑦᑕᓛᕐᒪᑦ. ᑖᒃᑯᓄᖓ ᑕᕝᕙ ᓯᕗᓪᓕᖅᐹᕆᓕᓚᐅᕋᑦᑎᒍᑦ. ᓄᓇᕕᖕᒥ ᑐᓴᐅᒪᓚᐅᖅᓯᒪᒐᓗᐊᖅᑐᒍᑦ, ᑐᓴᐅᒪᓪᓗᑕᓗ ᐊᔾᔨᒋᙱᐊᕐᔪᒃᑕᖓᓂᒃ ᐃᓕᖅᑯᓯᖃᖅᑐᓪᓕ ᑕᒪᒃᑯᓂᖓ, ᓂᖏᖅᑕᕐᓂᐅᓂᕋᖅᐸᒃᑕᑦᑎᓐᓂᒃ ᒥᒃᓵᓄᑦ. ᑭᓯᐊᓂᑦᑕᐅᖅ ᐅᕙᒍᑦᑕᐅᖅ ᐊᔾᔨᒋᙱᐅᔭᕐᒥᖕᒪᒍ. ᑕᐃᒪᓕ ᒫᓐᓇᒧᑦ ᑎᑭᓪᓗᒍ ᑐᓴᐅᒪᓕᖅᐸᕋ ᒫᓂᓕ ᕿᑭᖅᑕᓂ ᐃᓄᐃᑦ ᑲᑐᔾᔨᖃᑎᒌᖏᓐᓂ ᑕᒪᓐᓇ, ᕿᑭᖅᑕᓂ ᐃᓄᐃᑦ ᑲᑐᔾᔨᖃᑎᒌᖏᓐᓂ ᐅᖃᐅᓯᐅᖃᑦᑕᓕᖅᑐᖅ ᓄᓇᓕᖕᓄᐊᖅᐸᓪᓕᐊᓕᖅᖢᑎᒡᓗ ᖃᓄᕈᓇ royalty ᐋᖅᑭᒃᓯᒪᒍᓂ ᐊᑲᐅᓂᖅᓴᐅᕙ ᓄᓇᓕᖕᒧᙵᐅᕙᓪᓕᐊᔪᒎᖅ ᑕᐃᒪ ᒫᓐᓇᒧᑦ ᑎᑭᓪᓗᒍ ᐊᒡᓛᑦ ᑕᕝᕗᖓ ᐃᒡᓗᓕᖕᒧᐊᕐᓂᐊᕐᓂᕋᖅᖢᑎᒃ ᐅᖃᖅᓯᒪᔪᐃᑦ. ᑕᒪᑐᒥᖓ, ᓂᖏᖅᑕᖃᑦᑕᕐᓂᖅ ᐅᔭᕆᓐᓂᐊᕐᕕᖕᓂ ᖃᓄᖅ ᐊᐅᓚᒃᐸᑦ ᐊᑲᐅᓂᖅᓴᐅᖕᒪᖔᑦ. ᑕᐃᒪᓐᓇᐃᓕᐅᖅᐸᓪᓕᐊᔪᖅ ᑕᕝᕙ. ᑕᐃᔅᓱᒪᓂᓕᓛᒃ ᐊᕕᕕᔾᔪᑎᒋᓪᓗᑎᒍᑦ, ᑐᕌᕐᕕᖃᕆᐊᖃᓚᐅᕐᒪᑦ ᑮᓇᐅᔭᓕᐅᓛᖅᑐᒍᑦ ᓇᓗᓇᙱᒻᒪᑦ. ᐊᒡᓛᑦ ᒐᕙᒪᑐᖃᒃᑯᓐᓂ ᑮᓇᐅᔭᓕᐅᖃᑦᑕᕈᓐᓇᓛᕐᒥᔪᐃᑦ, ᓲᕐᓗ ᒐᕙᒪᑐᖃᒃᑯᑦ ᓄᓇᖓᓂ ᐅᔭᕆᓐᓂᐊᖅᑐᖅᑕᖃᖅᐸᑦ, ᐅᕙᒍᑦ ᐃᓄᐃᑦ ᓄᓇᖁᑎᒋᙱᓪᓗᒍ, ᑮᓇᐅᔭᓕᐅᓕᖅᐸᑕ ᒐᕙᒪᑐᖃᒃᑯᑦ, ᐅᕝᕙᓘᓐᓃᑦ ᓄᓇᑦᓯᐊᖅ ᒐᕙᒪᒃᑯᖏᑦ, ᐃᓚᖓᓐᓂᒃᑕᐅᖅ ᐃᓄᐃᑦ ᐃᓄᖕᓄᑦ royalties-ᒥᒃ ᑐᕌᖅᑐᖃᖃᑦᑕᕆᐊᖃᓛᕐᒥᖕᒪᑦ. ᐃᓄᐃᑦ ᓄᓇᖁᑎᑐᐃᓐᓇᖓᓂᐅᙱᑦᑐᖅ, ᐊᒡᓛᑦ ᓄᓇᖁᑎᒋᙱᑕᑦᑎᓐᓂᒃ ᓄᓇᕗᑦ ᐃᓗᐊᓃᓪᓚᑐᐊᕈᓂ, ᓂᖏᖅᑕᓕᖅᐸᑕ ᒐᕙᒪᒃᑯᑦ ᐃᓄᖕᓄᒃᑕᐅᖅ ᐃᓚᖓᓐᓂᒃ ᐱᖃᑦᑕᕆᐊᖃᓛᖅᑐᐃᑦ. So, ᑕᒪᔾᔭᒐᓈᓘᖕᒪᑕ ᑮᓇᐅᔭᑦ, ᑮᓇᐅᔭᓕᐅᕈᓐᓇᕈᑎᒃᓴᐃᑦ. ᒫᓐᓇᒧᑦ ᑎᑭᓪᓗᒍ ᑐᓴᐅᒪᔭᒃᑯᓪᓕ, ᑖᒃᑯᐊ ᓄᓇᕗᑦ ᑐᙵᕕᒃᑯᑦ, ᓂᖏᖅᑕᖃᑦᑕᓕᖅᑐᐃᑦ, ᐊᕙᓂ ᖃᒪᓂᑦᑐᐊᖅ ᐅᔭᕆᓐᓂᐊᕐᕕᖓᑕ ᖃᓂᒋᔮᓃᑦᑐᒥᒃ, Agnico Eagle Mine, ᒎᓗᓕᕆᔨᐅᔪᖅ ᑖᒃᑯᐊ. ᑕᐃᒃᑯᓇᙵᑦ ᑮᓇᐅᔭᖅᑖᖃᑦᑕᓕᖅᑐᓪᓕ. ᒫᓐᓇᒧᑦ ᑎᑭᓪᓗᒍ ᑕᒫᓂᓕ ᕿᑭᖅᑖᓗᖕᒥ ᓄᓗᔮᕐᓂ ᓱᓕ ᑮᓇᐅᔭᓕᐅᖃᑦᑕᙱᑦᑐᑦ ᓄᓇᕗᑦ ᑐᙵᕕᒃᑯᑦ. ᑮᓇᐅᔭᓕᐅᙱᒻᒪᑦ ᓱᓕ. ᓲᕐᓗ ᑖᓐᓇ ᐅᖃᐅᓯᕆᖅᑲᐅᔭᐃ 4.2, ᖃᓄᐃᒻᒪ 4.2-ᖏᓐᓇᐅᓗᒍ ᑕᐅᕗᖓ, ᐊᑲᐅᙱᒻᒪᑦ. 4.2-ᒦᒃᑲᓗᐊᖅᖢᓂ ᑮᓇᐅᔭᓕᐅᙱᒻᒪᑦ. ᐃᖏᕐᕋᔾᔪᑎᓪᓗ, ᑭᓱᓕᒫᓪᓗ ᐊᑭᓕᖅᓱᕆᐊᖃᓲᖑᒻᒥᖕᒪᑦ ᑕᐃᒪᙵᓕᒫᖅ. ᐄ. ᑕᒪᒃᑯᐊᓕᒫᑦ ᓴᓇᔩᓪᓗ ᐊᑭᓕᖅᓱᖅᑕᐅᓗ. 4.2-ᒦᓪᓗᓂ ᓲᕐᓗ ᑮᓇᐅᔭᓕᐅᙱᒻᒪᑦ. 6.0-ᒧᐊᖅᖢᒍ ᑕᕝᕙ ᑖᓐᓇ ᑮᓇᐅᔭᓕᐅᕈᑎᒃᓴᒃᑲᓐᓂᐊᕐᔪᑐᐊᖓ ᑕᕝᕙ ᑖᓐᓇ. ᐅᕙᓃᑎᓪᓗᒍᓕ 4.2-ᒦᑎᓪᓗᒋᑦ ᑮᓇᐅᔭᓕᐅᙱᒻᒪᑕ. ᓲᕐᓗ ᑕᕝᕙ, ᑖᓐᓇ ᑐᒃᓯᕋᖅᑕᕗᑦ 6.6 million tons, ᐊᖏᖅᑕᐅᙱᑳᓪᓚᒃᐸᑦ. 4.2-ᒧᑦ ᐃᓱᖃᕋᔭᕋᑦᑕ. ᑮᓇᐅᔭᓕᐅᔾᔮᙱᒻᒪᑦ ᑖᓐᓇ 4.2 ᓱᕙᓕᑭᐊᖑᒻᒪᑦ. ᐃᓛ ᓱᕙᓕᑭᐊᖑᙱᑦᑐᒍᓗ ᑭᓯᐊᓂ ᑮᓇᐅᔭᓕᐅᔾᔮᙱᒻᒪᑦ. ᑕᐃᒪᓐᓇ ᑕᕝᕙ ᓄᖅᑲᑐᐃᓐᓇᕆᐊᖃᕐᓂᖓᓂᒃ 6.0-ᖃᙱᑉᐸᑦ, ᓄᓗᔮᓕᒫᑦ ᓄᖅᑲᑐᐃᓐᓇᕆᐊᓕᒃ, ᓴᓇᔨᓕᒫᑦ ᓄᖅᑲᑐᐃᓐᓇᕆᐊᓕᒃ, 4.2 ᑮᓇᐅᔭᓕᐅᔾᔮᙱᒻᒪᑦ. ᓴᓇᔪᐊᕈᑐᐃᓐᓇᕋᓗᐊᕈᑎᒃ ᑮᓇᐅᔭᓕᐅᔾᔮᙱᒻᒪᑕ. ᑕᐃᒪᓐᓇᐃᓐᓂᖓᓄᑦ ᑕᕝᕙ, ᑕᐃᓐᓇ 6.0 ᑐᒃᓯᕋᕈᑎᒋᕙᕗᑦ. ᐊᒻᒪ, ᐋᖅᑭᐊᓂᒃᓯᒪᓚᐅᕐᒪᑦ ᑕᕝᕙᓂ ᓲᕐᓗ, phase 2 ᓲᕐᓗ ᑲᔪᓯᓚᐅᕐᓂᖅᐹᑦ. 6.0-ᒥ ᐃᓗᓕᖃᑲᐅᑎᒋᓇᔭᕐᒪᑦ. ᐊᕐᕌᒍᑕᒫᑦ 6.0-ᒥ ᐱᓕᕆᓪᓗᑕ. ᑖᓐᓇ ᑕᕝᕙ ᑮᓇᐅᔭᓕᐅᕈᑎᓪᓚᕆᐅᓕᕋᔭᕐᒪᑦ. ᑕᐃᒪ ᓄᓗᔮᕐᓄᑦ ᓴᖑᕙᓪᓕᐊᔾᔪᑎᒋᓇᓕᕋᔭᖅᑕᖓ ᑮᓇᐅᔭᓕᐅᓪᓚᑦᑖᓕᕈᑦᑕ. ᐅᖃᖅᑲᐅᑎᓪᓗᖓ ᓲᕐᓗ ᓄᓇᕗᑦ ᑐᙵᕕᒃᑯᑦ ᓱᓕ ᑖᒃᑯᐊ ᓂᖏᖅᑕᓚᐅᙱᑦᑐᑦ ᑕᐃᒪᙵᑦ ᓄᓗᔮᑦ ᒪᑐᐃᕐᒪᑦ. ᑖᓐᓇ phase 2, ᑕᐃᒪ ᓄᓇᕗᒻᒥ ᐊᕙᑎᓕᕆᔨᒃᑯᓐᓂᑦ ᐋᒃᑳᖅᑕᐅᑎᓪᓗᒍ minister-ᒧᐊᖅᑕᐅᖕᒪᑦ, minister ᐃᓱᒪᒃᓴᖅᓯᐅᕐᓗᓂ ᓱᓕ 90 days ᐃᓱᒪᒃᓴᖅᓯᐅᒃᑲᓐᓂᕈᒪᓂᕋᖅᑲᐅᔭᑦ. ᑕᐃᒪᓕ ᑖᓐᓇ minister ᐊᖏᕋᔭᖅᐸᑦ ᑖᓐᓇ 6 million ton, ᐊᒻᒪ ᐅᓇ ᑐᒃᓯᕋᖅᑕᓯ 6 million ton-ᒃᑲᓐᓂᖅ ᒪᕐᕉᓕᖅᑲᖓᓕᕋᔭᖅᐸᑦ? ᐋᒃᑲ, ᐋᒃᑲ, ᐊᑕᐅᓯᑐᐃᓐᓇᐅᓇᔭᖅᑐᖅ. Phase 2 ᑖᓐᓇ minister ᐊᖏᑳᓪᓚᖕᓂᖅᐸᒍ ᐃᒻᒪᖄ ᐅᑭᐊᒃᓵᖑᓛᖅᑐᖅ ᖃᑯᒍᑭᐊᖅ. ᑕᐃᑲᓂ 6.0 ᐃᓕᓯᒫᓂᖕᒪᑦ. ᐄ. ᑖᓐᓇᖓ ᐊᑐᓕᕋᔭᖅᑕᕗᑦ. ᐅᓇ ᑐᒃᓯᕋᖅᑕᕗᑦ ᓲᕐᓗ ᒫᓐᓇᐅᔪᖅ ᐃᒪᓐᓇᐃᓕᖓᔪᖅ. ᐅᓇ 6.0, 6 million tons ᑖᓐᓇᑐᐊᖅ ᐅᖃᐅᓯᕆᒍᒃᑯ ᐊᖏᖅᑕᐅᑳᓪᓚᒍᓐᓇᖅᐸᑦ ᓄᓇᕗᑦ ᐊᕙᑎᓕᕆᔨᒃᑯᓐᓂ ᒫᓐᓇᕈᓘᔪᖅ. ᑖᓐᓇ 6.0 December, ᑎᓯᐱᕆ 2022-ᒥ ᐊᕐᕌᒍᔭᑦᑕᓂ ᑕᕝᕙᓂ ᐃᓱᖃᑲᐅᑎᒋᓇᔭᕐᒪᑦ. ᑖᓐᓇ 6 million tons ᐅᖃᐅᓯᕆᖃᑦᑕᖅᑕᕋ December 31-ᖑᕌᖓᑦ ᐃᓱᖃᓕᖃᑦᑕᕐᖓᑦ. So December 31-ᖑᖅᐸᑦ ᑕᐃᒪ 2022-ᒥ ᐃᓱᓕᕋᔭᖅᑐᖅ ᑖᓐᓇ 6.0 ᐊᖏᖅᑕᐅᑳᓪᓚᖕᓂᖅᐸᑦ ᑕᒫᓂ ᐊᕐᕌᒍᔭᑦᑕᓂ. So ᑕᐃᒪᓐᓇᐃᓕᖓᐅᔭᕐᒪᑦ. ᑕᐃᒪᓕ phase 2 ᐊᖏᖅᑕᐅᑳᓪᓚᖕᓂᖅᐸᑦ ᑖᓐᓇ ᑐᒃᓯᕋᕆᐊᖃᖃᑦᑕᖅᑕᕗᑦ ᐊᕐᕌᒍᑕᒫᑦ ᐊᑑᑎᖃᕈᓐᓃᕋᔭᖅᑐᖅ ᐃᓗᐊᓃᕌᓂᖕᒪᑦ ᑕᕝᕙᓂ phase 2 ᑐᒃᓯᕋᐅᑎᑦᑎᓂ. ᐄ. ᐊᖏᖅᑕᐅᑳᓪᓚᖕᓂᖅᐸᑦ minister. ᑖᓐᓇ ᑕᐃᒪ ᐊᑐᓂᐅᔾᔪᑎᒋᔭ 6 million ton. ᐆᒥᖓ ᑐᒃᓯᕋᕈᑎᒦᓪᓚᖅᐳᖅ phase 2, ᐅᓇ 6 million ton ᐅᓇᐅᓪᓚᕋᒥ. ᐄ. ᑖᓐᓇᓕ ᓄᑖᖅ ᑐᒃᓯᕋᕈᑎᒋᔭᓯ ᐊᕐᕌᒍᑕᒫᑦ ᓄᑖᙳᖅᑎᑕᐅᖃᑦᑕᕐᓂᐊᕆᕙ? ᐄ, ᑖᓐᓇ phase 2 ᐋᒃᑳᖅᑕᐅᑳᓪᓚᖕᓂᖅᐹᑦ, ᑭᓯᐊᓂ ᑕᐃᒪᓐᓇᐃᒋᐊᖃᓛᖅᑐᖅ. ᐊᕐᕌᒍᑕᒫᑦ ᑐᒃᓯᕋᕈᑎᒋᖃᑦᑕᕆᐊᖃᕐᓂᐊᖅᑐᒍᑦ 6 million tons. So, ᐅᖃᖅᑲᐅᑎᓪᓗᖓ ᑕᐃᒪ, ᑖᓐᓇ ᐊᖏᖅᑕᐅᑳᓪᓚᒃᐸᑦ ᐅᑭᐊᒃᓵᖑᓂᐊᖅᑐᖅ ᒫᓐᓇᐸᓘᔪᒃᓴᐅᔪᖅ. December-ᒧᑦ ᐃᓱᖃᕐᓂᐊᕐᒪᑦ ᑕᐃᒪ, December-ᖑᓚᐅᖅᑎᓐᓇᒍ ᑕᐃᒪ ᑐᒃᓯᕋᒃᑲᓐᓂᕆᐊᖃᓛᖅᑐᒍᑦ December 22, December 23-ᒧᑦ ᑎᑭᓐᓇᓱᖕᓂᐊᖅᑐᒥ. ᐊᕐᕌᒍᑕᒫᑦ, ᐄ, ᑖᓐᓇ ᑐᒃᓯᕋᖃᑦᑕᕆᐊᖃᕐᓂᐊᖅᑕᒃᓴᕆᔭᕗᑦ phase 2 ᐋᒃᑳᖅᑕᐅᑳᓪᓚᖕᓂᖅᐸᑦ. ᑖᓐᓇᓗ ᐊᖅᑯᑎᑯᑖᒃᓴᖅ phase 2. ᒪᐅᖓᓗ ᒪᕐᕉᓕᖅᑲᖓᕋᔭᖅᑐᐃᑦ ᐅᑯᐊ ᓄᓇᒃᑰᕈᑎᐅᑉ ᐊᖅᑯᑎᖏᑦ, ᓄᓇᒃᑰᕈᑎᑯᑖᒃ. ᖃᓄᖅ? ᐅᓇ ᒪᐅᖓᐅᓪᓚᖅᐸᑦ, ᐅᓇ ᒪᐅᖓ, ᐅᓇ ᐊᔾᔭᖅᓯᔪᖅ, okay, ᐅᓇ ᐊᐃᒃᖠᖅᑐᖅ. ᐄ. ᑕᐃᒪᓐᓇᐅᓂᐊᖅᐹ? ᐊᑕᐅᓯᑐᐃᓐᓇᐅᓇᔭᖅᑐᖅ ᐊᖅᑯᑎ. ᑖᓐᓇ phase 2-ᒧᑦ ᑐᒃᓯᕋᐅᑎᒥ ᑕᐃᒪ ᑖᓐᓇ ᐋᖅᑭᒃᓯᒪᖕᒪᑦ ᓄᓗᔮᖕᓂᒃ ᕿᙳᐊᓄᑦ. ᑖᓐᓇ ᓄᓇᒃᑰᕈᑎᑐᖃᐃ phase 2. ᑕᐃᒪᓐᓇᐃᓕᖓᓚᐅᕐᒪᑦ. ᑕᐃᓐᓇᓕ ᐃᒃᐱᑭᑦᑐᕐᔪᐊᒧᙵᐅᓯᒪᔪᖅ, ᓄᓗᔮᕐᓂᒃ ᐃᒃᐱᑭᑦᑐᕐᔪᐊᒧᑦ ᐅᓄᙵᐅᓕᖔᖓᔭᕐᒪᓪᓕ. ᑭᖃᓗᐃᑦ ᒥᒃᓵᓄᑦ. ᐄ, ᑕᐅᓄᖓ, ᐃᐊ, ᐃᐊ, ᖃᓄᖓ. ᐅᓇ ᒥᑦᑎᒪᑕᓕᐅᑉ ᒥᒃᓵᓄᑦ. ᒥᑦᑎᒪᑕᓕᐅᑉ ᒥᒃᓵᓄᑦ, ᐃᐊ, ᑖᓐᓇ. ᑖᓐᓇ ᐊᖏᖅᑕᐅᓯᒪᔪᖅ. ᐋᒃᑲ. ᑕᐃᒪ phase 2-ᖑᓂᕋᖅᐸᕗᑦ ᑖᓐᓇ. ᑖᓐᓇ ᑕᕝᕙ ᑐᒃᓯᕋᐅᑎᒋᓚᐅᖅᓯᒪᔭᕗᑦ ᐊᕙᑎᓕᕆᔨᒃᑯᓐᓄᑦ ᐋᒃᑳᖅᑕᐅᖁᔨᓚᐅᖅᐳᖅ minister-ᒧᑦ. Minister ᑕᕝᕙ ᒫᓐᓇ ᑎᒍᒥᐊᖅᑕᖓ. So, ᑖᓐᓇᐅᕗᓪᓕ. ᐅᓇ ᐊᖏᖅᑕᐅᓯᒪᓪᓗᓂ. ᐄ, ᐊᖏᖅᑕᐅᕌᓂᖅᓯᒪᔫᒐᓗᐊᖅ, ᑲᔪᓯᙲᓐᓇᖅᑐᖅ ᐱᔾᔪᑎᒋᓪᓗᒍ ᑮᓇᐅᔭᖃᙱᓗᐊᕋᑦᑕ. ᐊᓱ. ᑖᒃᑯᓇᙵᑦ, ᓲᖃᐃᒻᒪ shareholders-ᖑᓂᕋᖅᑕᐅᔪᐃᑦ ᑖᒃᑯᐊ, ᑖᒃᑯᓇᙵᑦ ᑕᕝᕙ ᑮᓇᐅᔭᖃᖅ ᑮᓇᐅᔭᖃᖅᑎᒋᔭᑦᑎᓐᓂ, ᒫᓐᓇ ᑕᐅᑐᒃᑕᐅᓪᓚᕆᒃᐳᒍᑦ ᑲᔪᓯᔪᖃᕐᓂᐊᕐᒪᖔᑦ ᑐᒃᓯᕋᖅᑕᑦᑎᓐᓂ. ᐄ. ᑐᒃᓯᕋᖅᑕᕗᑦ ᑖᓐᓇ ᑲᔪᓯᔪᓐᓇᑦᑎᐊᖅᐸᑦ ᑕᐃᒪ ᑖᒃᑯᐊ ᑮᓇᐅᔭᖃᕐᕕᒃᐳᑦ. Okay, ᐊᓕᐊᓇᐃ ᑲᔪᓯᑦᑎᐊᕈᓐᓇᕐᓂᖅᓴᐅᓂᐊᖅᑰᓕᕐᒪᑦ ᐊᑏ ᐅᕝᕙᒃᑲᓐᓂᒃ ᐅᑯᐊ ᑮᓇᐅᔭᑦ. ᐃᒪᓐᓇᐃᓕᔭᐅᔪᒪᕗᑦᑕᐅᖅ. ᑖᓐᓇ ᐊᑭᑐᔪᕐᔪᐊᖑᒻᒪᑦ ᑕᑉᐱᑲᙵᑦ ᓄᓗᔮᕐᓂᒃ ᐃᒃᐱᑭᑦᑐᕐᔪᐊᕐᒧᑦ ᓄᓇᒃᑰᕈᑎᒃᑯᑕᐅᖅ ᑖᓐᓇ ᐃᓱᒪᒋᒍᑦᑎᒍᑦ. ᑖᓐᓇ ᓴᓇᓂᐊᕐᓗᒍᓗ, ᐊᐅᓚᓂᐊᕐᓗᒍᓗ, ᐃᒻᒪᖄ ᑕᒫᓂ 4 billion ᖃᓂᒋᔮᓂᒃ ᐊᑭᖃᕋᔭᖅᑐᒃᓴᐅᒻᒪᑦ. ᑕᐃᒪᓐᓇ ᑕᕝᕙ ᑮᓇᐅᔭᓕᐅᕈᑎᒋᒃᑲᓐᓂᐊᓪᓚᓚᐅᕐᓗᒍ ᑕᑉᐸᓐᓇ ᑕᐅᓄᖓᓕᑕᐃᓐᓇᖅ ᐃᓱᒪᓕᕋᔭᕐᒪᑕ. ᐊᒡᓛᑦ ᑖᒃᑯᐊ ᓴᓂᕋᔭᕐᒥᐅᓪᓗ, ᐃᒡᓗᓕᖕᒥᐅᓪᓗ, ᒫᓐᓇᒧᑦ, ᒫᓐᓇᓵᖅ ᐅᐸᒃᓯᒪᓵᓚᐅᕐᒥᒐᒃᑭᑦ, ᓇᓗᓇᐃᕐᕕᒋᒋᐊᖅᑐᖅᖢᒋᑦ. ᑕᐃᒪ ᐃᒃᐱᑭᑦᑐᕐᔪᐊᕐᒧᑦ, ᓲᕐᓗ ᐃᓱᒪᕙᓪᓕᐊᓂᖅ ᑕᒪᓐᓇ ᓴᖅᑭᑉᐸᓪᓕᐊᒻᒪᑦ, ᐊᒻᒪ ᐊᐅᔭᐅᓂᐊᖅᑐᖅ ᖃᓄᐃᓕᐅᕌᕐᔪᖕᓂᐊᕐᒪᑦ ᖃᐅᔨᓴᒃᑲᓐᓂᕋᓱᖕᓂᐊᕐᒪᑕ ᑕᐅᕙᓂ ᓇᓗᓇᐃᕐᕕᒋᓯᒪᓕᖅᑕᕗᑦ, ᐊᒻᒪ ᑖᒃᑯᐊ ᐃᒡᓗᓕᒡᓗ ᓴᓂᕋᔭᒡᓗ, ᑖᒃᑯᐊ ᑐᓴᐅᒪᕙᓪᓕᐊᓕᖅᑐᑦ, ᐊᒻᒪ ᓂᕆᐅᒃᑐᒃᓴᐅᔪᑦ, ᓲᖃᐃᒻᒪ ᑕᑯᖃᑦᑕᖅᓯᒪᖕᒪᑕ ᒥᑦᓱᒪᑕᓕᖕᒥᐅᓂᒃ ᐃᑲᔫᑎᓂᒃ ᐊᔾᔨᒌᙱᑦᑐᐊᓗᓂᒃ ᐱᑖᖅᑎᑕᐅᖃᑦᑕᖅᑐᑦ ᐊᒡᓛᑦ ᐅᕙᒍᑦ, ᓲᕐᓗ ᒪᑯᐊ ᐊᖑᓇᓱᒃᑏᑦ, ᓲᕐᓗ ᐊᖑᓇᓱᒃᑏᑦ ᐅᖅᓱᖅᑖᕈᑎᒃᓴᖏᓐᓂᒃ ᑐᓂᖃᑦᑕᓪᓚᖅᐸᕗᑦ. ᐅᒥᐊᕐᔪᐊᑦ ᓴᕐᕈᓕᕌᖓᑕ ᒥᑦᓱᒪᑕᓕᐅᑉ ᓵᖓᒍ ᑕᐅᓅᓇ, ᐃᓛ ᐅᖓᓴᒻᒪᕆᑯᓗᒋᙱᑕᖓᒍ ᐊᕗᓇ ᐊᑭᖔᒃᐸᓗᐊᒍᑦ ᑕᑯᖃᑦᑕᓚᐅᕋᒃᑭᑦ ᐅᒥᐊᕐᔪᒃ ᑕᑉᐱᑲᓃᓐᓇᒪ. 10,000 $-ᑖᖅᐸᒃᖢᑎᒃ ᐅᒥᐊᕐᔪᐊᑦ ᑕᒫᓐ ᓴᕐᕈᑦ. ᑕᕝᕙ ᑖᓐᓇ ᑮᓇᐅᔭᓕᐅᕈᑎᓪᓚᕆᐊᓘᒥᔪᖅ ᑖᒃᑯᓄᖓ ᒥᑦᓱᒪᑕᓕᖕᒥᐅᓄᑦ. ᑕᒪᔾᔭᒐᓚᐅᖕᒪᑕ, ᐃᑲᔫᑏᑦ ᐊᒥᓱᐊᓘᖕᒪᑕ. ᓇᓗᓇᙱᑦᑐᖅ ᑕᒪᒃᑯᓂᖓᐸᓗ ᐊᔾᔨᒌᙱᑦᑐᓂᒃ ᐃᑲᔫᑎᓂᒃᑕᐅᖅ ᐃᒃᐱᑭᑦᑐᕐᔪᐊᕐᒧᑦ ᓴᖑᓕᕐᓂᖅᐸᑕ, ᓄᓗᔮᓕᕆᔩᑦ ᐃᒡᓗᓕᖕᒥᐅᓪᓗ ᓴᓂᕋᔭᖕᒥᐅᓪᓗ ᑕᒪᒃᑯᓂᖓ ᓲᕐᓗ ᓂᕆᐅᓛᖅᑐᑦ, ᐊᒻᒪ ᓂᕆᐅᖁᓪᓗᒋᑦ, you know, ᐃᑲᔫᑎᒃᓴᓂᒃ ᖃᓄᑐᐃᓐᓇᖅ ᐃᓱᒪᒃᓴᖅᓯᐅᖁᓪᓗᒋᑦ ᓱᓇᓂᒃ ᑕᑯᔪᒪᓛᖅᐱᓯᓕ? ᒥᑦᓱᒪᑕᓕᖕᒥᐅᑦ ᑐᓴᐅᒪᖃᑦᑎᕋᑦᑎᒍᑦ ᐃᑲᔪᖅᑕᐅᓂᒃᑯᑦ ᐊᒥᓱᒃᑯᑦ ᑮᓇᐅᔭᓂᒃ ᐱᑕᖃᖃᑦᑕᓕᕐᒪᑦ. ᐊᒡᓛᑦ ᑖᒃᑯᐊ ᑕᓯᐅᖅᑎᖏᑦ $790,000-ᒥᒃ ᑮᓇᐅᔭᓖᑦ ᐊᑐᙱᑕᖓ ᓱᓕ ᑕᕝᕙ ᑕᓯᐅᖅᑏᑦ ᑕᕝᕙᓂ ᓄᓇᓕᖕᓂ. ᑕᓯᐅᖅᑎᐅᓂᕋᖅᑕᕗᑦ ᒥᑦᓱᒪᑕᓕᖕᒥᐅᑕᐃᑦ. ᑮᓇᐅᔭᖃᕐᔪᐊᓕᖅᑐᑦ. ᐅᖃᖅᑲᐅᑎᓪᓗᖓ $10,000-ᖃᖃᑦᑕᕐᓂᐊᓘᒻᒪᑦ ᐅᒥᐊᕐᔪᐊᖅ ᓴᕐᕈᖅᑐᖅ ᑕᑉᐸᐅᓇ. ᑕᐃᒪᓐᓇ ᑕᕝᕙ ᒫᓐᓇᒧᑦ ᓱᓕ ᑎᑭᓪᓗᒍ ᑖᓐᓇ ᐊᑐᕐᒪᑦ. ᑕᒪᒃᑯᐊ ᐃᑲᔫᑏᑦ ᓱᓕ ᒫᓐᓇᒧᑦ ᑎᑭᓪᓗᒍ ᐊᑐᖅᑐᑦ ᓄᖅᑲᙱᑦᑐᑦ ᓱᓕ ᐃᒪᓐᓇᐃᓕᖓᓕᕋᓗᐊᖅᑎᓪᓗᑕ. ᓇᓗᓇᖅᑐᒦᖅᑰᔨᒐᑦᑕ ᒫᓐᓇ. ᓴᓇᔨᓕᒫᑦ ᑖᒃᑯᐊ ᑕᒪᕐᒥᒃ ᑕᐃᒪᓐᓇᐃᑦᑐᑦ, ᓇᓗᓇᖅᑐᒦᑦᑐᑦ. ᓄᖅᑲᖅᑎᑕᐅᓛᖅᐱᑕ ᐅᕝᕙᓘᕝᕙ ᖃᓄᖅ. ᐃᒪᓐᓇ. ᑖᓐᓇ ᑕᓯᐅᖅᑏᑦ ᖃᓄᖅ ᖃᓪᓗᓈᑎᑐᑦ ᑕᐃᔭᐅᕙ? ᐄ, working group-ᖑᓂᕋᖅᑕᐅᖅ ᑕᓯᐅᖅᑏᑦ. ᑕᓯᐅᖅᑏᑦ ᒥᑦᓱᒪᑕᓕᖕᒥᐅᓄᑦ ᑕᓯᐅᖅᑏᑦ. ᑖᒃᑯᐊ ᐊᖑᓇᓱᒃᑎᓕᕆᔨᒃᑯᓐᓂᙶᖅᑐᓪᓗ, ᕼᐋᒻᓚᒃᑯᓐᓂᙶᖅᑐᓪᓗ, ᑖᒃᑯᐊ ᑲᑐᔾᔨᓪᓗᑎᒃ, ᑎᒥᙳᖅᖢᑎᒃ, ᑕᓯᐅᖅᑎᙳᖅᖢᑎᒃ, ᑮᓇᐅᔭᐃᑦ ᑖᒃᑯᐊ ᐃᓯᖅᐸᓪᓕᐊᔪᑦ, ᑖᒃᑯᓄᙵᖅᐸᓪᓕᐊᔪᑦ, ᐊᒻᒪ ᑖᒃᑯᓇᙵᓪᓕ ᑎᒥᐅᔫᖕᓂᒃ ᓄᓇᓕᖕᓄᑦ ᐃᓱᒪᖅᓯᐅᑕᐅᓂᐊᖅᖢᓂ ᖃᓄᖅ ᑖᓐᓇ ᑮᓇᐅᔭᖅ ᐊᑑᑎᖃᕐᓂᐊᒪᖔᑦ ᓄᓇᓕᖕᓄᑦ. ᐃᒪᓐᓇᐃᓕᖓᐅᔭᖅᑐᖅ ᒥᑦᓱᒪᑕᓕᖕᒥ. ᑖᓐᓇ ᐊᖏᔪᐊᓗᒻᒥ ᐱᕙᓪᓕᐊᖕᒪᑕ, ᖃᓄᕐᓕ ᐅᑎᖅᑎᕕᐅᓂᐊᖅᐸᑦ ᓄᓇᕗᒻᒥᐅᑦ long term vision ᑕᐅᑐᙳᐊᕋᔭᕈᒃᑯ, ᓯᕗᓂᒃᓴᕆᓛᖅᑕᕗᑦ. ᐅᓇ ᐊᕐᕌᒍᒧᑦ ᐃᑲᔪᖅᑕᐅᔾᔪᑎᑦ, ᐄ, ᖁᔭᓐᓇᒦᒃ ᐃᑲᔪᖅᑕᐅᖕᒪᑕ, ᑭᓯᐊᓂ ᐅᕗᖓᑦᑎᐊᑯᓗᒃ ᑎᑭᓯᒪᖅᑰᔨᒋᒐᒃᑯᓕ. ᐊᕗᖓᑲᓪᓚᒃ ᖃᓄᖅ ᐃᑲᔪᓛᖅᐱᓯ? ᓯᕗᓪᓕᖅᐹᒥᖃᐃ ᑖᓐᓇ ᑕᒪᒃᑯᐊ ᐅᖃᐅᓯᕆᔭᑦᑎᒃ ᒐᕙᒪᒃᑯᓐᓂ ᑲᒪᒋᔭᐅᓪᓗᐊᖅᑑᒐᓗᐊᑦ. ᒐᕙᒪᒃᑯᑦ ᑮᓇᐅᔭᖃᓗᐃᓱᐃᑦᑑᒻᒪᑕ. ᒐᕙᒪᒃᑯᑦ ᑕᒪᔾᔭ ᐃᑲᔪᕆᐊᖃᓲᖑᒐᓗᐊᑦ ᓄᓇᓕᖕᓂ ᑕᒪᒃᑯᓂᖓ ᐅᖃᐅᓯᕆᓵᖅᑕᕐᓂᒃ. ᑕᒪᔾᔭ ᐱᔭᒃᓴᕆᖕᒪᔾᔪᒃ. ᐅᕙᒍᓪᓕ business-ᖑᓪᓗᑕ ᐱᔭᒃᓴᕆᙱᑕᕋᓗᐊᖅᐳᑦ. ᑭᓯᐊᓂ ᐃᒪᓐᓇ ᐅᖃᖅᓯᒪᔪᒍᑦ. ᐄ, ᓇᐅᒃᑯᑐᐃᓐᓇᖅ ᐃᑲᔪᕈᓐᓇᕈᑦᑕ. ᐊᒡᓛᑦ ᐅᖃᖅᓯᒪᓚᐅᖅᑐᒍᑦ ᑖᓐᓇ phase 2 ᐊᖏᖅᑕᐅᒃᐸᑦ, ᑖᒃᑯᐊ ᓄᓇᓖᑦ ᑕᓪᓕᒪᐅᔪᐃᑦ ᐃᒡᓗᕐᔪᐊᖁᑎᑖᓛᖅᑐᑦ. ᑭᓱᑐᐃᓐᓇᕐᒧᑦ ᐊᑐᖅᑕᐅᔪᓐᓇᕐᓂᐊᖅᑐᓄᑦ. Garage-ᑖᖁᖕᒥᔭᕗᑦ. ᐃᓄᐃᑦ ᓄᓇᓯᐅᑎᖃᖅᐸᓪᓕᐊᓕᖅᖢᑎᒡᓗ, ᖃᒧᑕᐅᔭᖃᖅᖢᑎᒡᓗ, ᐊᐅᓚᐅᑎᖃᖅᖢᑎᒡᓗ, ᐊᐅᓚᐅᓯᓕᕆᕝᕕᖕᒥᒃ ᐊᑐᐃᓐᓇᖅᑐᒥᒃ. ᐱᑕᖃᙱᑦᓯᐊᖅᐸᑦ ᓄᓇᓖᑦ ᑕᒪᒃᑯᓂᖓᓗ. ᐃᒡᓗᕐᔪᐊᑦᑕᐅᖅ ᑖᒃᑯᐊ ᒥᖅᓱᕐᕕᐅᔪᓐᓇᕐᓗᓂ ᑭᓱᒧᑦ ᐊᑐᕈᓐᓇᖅᑐᖅ, complex. ᑭᒃᑯᓄᑦ ᑎᒥᐅᔪᓄᑦ ᐊᑐᖅᑕᐅᔪᓐᓇᖅᑐᓄᑦ. ᑕᒪᔾᔭ ᐅᖃᐅᓯᕆᖃᑦᑕᖅᓯᒪᔭᕗᑦ ᑖᓐᓇ phase 2 ᑲᔪᓯᔪᓐᓇᓚᐅᕐᓂᖅᐸᑦ, ᑲᔪᓯᔪᓐᓇᕐᓂᐊᖅᐸᑦ, ᑖᒃᑯᐊ ᑕᕝᕙ ᐃᑲᔪᕈᓐᓇᖅᑕᕗᑦ ᓄᓇᓕᖕᓂ. ᐊᒡᓛᑦ ᑲᖏᖅᑐᒑᐱᒃ ᑯᐊᐸᖃᙱᑦᑐᑐᐊᖑᒻᒪᑦ ᑕᒫᓂ ᓄᓇᓕᖕᓂ. ᑕᐃᒪ ᐅᖃᐅᑎᓯᒪᔭᕗᑦ. ᑯᐊᐸᒧᑦ ᐱᓕᒋᐊᕈᒪᒍᔅᓯ ᐃᑲᔪᕆᐊᕈᓐᓇᑦᑎᐊᕆᔭᕐᒥᔪᒍᑦ. $5 million-ᓂᒃ ᑐᓂᓯᔪᓐᓇᕆᐊᖅᑐᒍᑦ ᑯᐊᐸᒃᓴᔅᓯᓐᓂᒃ ᐱᒋᐊᕈᒪᒍᔅᓯ, ᐆᒃᑐᕆᐊᕈᒪᒍᔅᓯ, ᐃᑲᔪᕈᓐᓇᕐᒥᔪᒍᑦ. ᑕᒪᔾᔭᒐᓇᐃ ᐊᔾᔨᒌᙱᑦᑐᑦ ᐅᖃᐅᓯᕆᓯᒪᔭᕗᑦ. ᐄ, ᐊᒻᒪ ᑕᒡᕙᓂ, ᓲᕐᓗ ᐅᖃᖅᑲᐅᒐᕕᑦ ᑕᐃᒪ ᑖᓐᓇ ᓄᓗᔮ ᐊᕗᖓᓗ, ᓲᕐᓗ ᐃᕐᖑᑕᑦᑎᓐᓄᑦ, ᐃᕐᖑᑕᖏᓐᓄᑦ ᑎᑭᒻᒪᕆᓪᓗᒍ ᐅᔭᕆᓐᓂᐊᕐᕕᐅᔪᓐᓇᕆᔭᕐᒪᑦ. ᑕᐃᒪ ᑖᒃᑯᐊ ᐃᓄᐃᑦ ᐃᑲᔫᑎᒃᓴᖏᓐᓄᑦ ᐊᖏᕈᑏᑦ, Inuit Impact Benefits Agreements. ᑕᐃᑰᓇ ᑕᕝᕙ ᑕᐅᕗᖓᓕᒫᖅᓱᓗ ᐃᖏᕐᕋᓂᐊᕐᓂᕐᒥᒃ ᐃᑲᔫᑎᒃᓴᖏᓐᓂᒃ ᐋᖅᑭᐊᓂᒃᓯᒪᔪᖅ. ᑕᐅᕗᖓᓕᒫᖅ. ᐅᕝᕙᓘᓐᓃᑦ ᐃᒪᓐᓇᐃᓕᖓᒻᒪᑦ. ᑖᓐᓇ ᑕᕝᕙ ᓯᕗᓪᓕᖅᐹᖅ ᓄᓗᔮᖕᓂ ᑕᑉᐱᖕᓇ ᓴᕕᕋᔭᒃᓵᓗᒃ ᓄᖑᓚᐅᕐᓗᑎᒍᑦ ᐃᖕᓇ ᐱᖃᑖᓄᐊᓕᕐᒥᒍᑦᑕ ᐊᒻᒪ ᑕᐃᒪ ᐊᔾᔨᒌᙱᑦᑐᒥᒃ ᓄᑖᓂᒃ ᐃᑲᔫᑎᒃᓴᓂᒃ ᓴᖅᑭᑦᑎᓛᕐᒥᔪᐃᑦ. ᓂᕆᐅᑦᑎᐊᖅᑐᒍᑦ ᑕᐃᒪᓐᓇ. ᐃᑲᔫᑎᒃᓴᐃᑦ ᑕᒪᒃᑯᐊ ᓄᑖᙳᖅᐸᓪᓕᐊᖏᓐᓇᕐᓂᐊᕐᒪᑕ ᑕᐅᕗᖓ. ᐊᒻᒪ ᓲᕐᓗ ᑕᒪᓐᓇ ᐅᒃᐱᕆᑦᑎᐊᕋᑦᑎᒍ ᑕᐃᒪ ᐊᑕᐅᓰᓐᓇᑯᓗᖕᒦᑦᑎᐊᖏᓐᓇᑦᑕ, ᑕᐅᕗᖓᓕᒫᖅ ᑲᔪᓯᔪᓐᓇᖅᑐᐃᑦ. ᑕᒪᒃᑯᐊ ᓲᕐᓗ ᒪᓐᓇ ᐃᓅᓯᓕᕆᓂᖅ ᐱᒻᒪᕆᐊᓘᑎᑕᐅᓪᓚᕆᖕᒪᑦ ᓄᓇᓕᖕᓂ ᐊᒻᒪ ᐱᑕᖃᕆᐊᖃᓪᓚᕆᖕᒪᑦ ᑕᒪᓐᓇ ᑐᓴᐅᒪᑦᑎᐊᕋᑦᑎᒍᑦ. ᓇᐅᒃᑯᑦ ᐃᑲᔪᕈᓐᓇᕈᑦᑕ ᑕᒡᕙ ᐃᒻᒪᖄ ᓇᑉᐸᖅᓯᔪᒪᓐᓂᖅᐸᑕ ᑭᓱᒥᒃᑭᐊᖅ ᓇᐅᒃᑯᑦ ᐃᑲᔪᕈᓐᓇᖅᐱᑕ. ᐃᒪᓐᓇᐃᓕᐅᑐᐃᓐᓇᕐᓂᐊᕐᒥᔪᒍᑦ ᑕᐃᒪ. ᐅᑕᖅᑭᑐᐃᓐᓇᖅᐳᒍᓪᓕ. ᐊᒡᓛᑦ ᓯᕙᓂᖅᑕᐅᓯᐅᒻᒥᔪᖓ ᐃᓛᓐᓂ ᐃᑲᔪᖅᑕᐅᔪᒪᔪᓂᒃ. ᓲᕐᓗ ᐊᔾᔨᓯᙳᐊᕐᓕᒍ ᑲᖏᖅᑐᒑᐱᖕᒥ ᐃᓐᓇᒃᑯᕕᖓ, ᐃᓐᓇᒃᑯᕕᖃᕐᒪᑕᒎᖅ. ᐃᒫ ᐃᒃᓯᕙᐅᑕᖏᓪᓗ ᓱᓇᕐᓚᖏᑦ ᓄᑕᐅᙱᑦᑐᕐᔪᐊᕌᓘᓕᕐᒪᑕ ᓯᕙᓂᖅᑕᐅᒐᒪ. ᖃᓄᖅ ᐃᑲᔪᖅᑕᐅᔪᓐᓇᖅᐱᑕ ᐃᓐᓇᒃᑯᕕᐅᒻᒪᑦ ᐅᓇ. Brian Penn ᓯᕙᓂᕐᕕᒋᑲᐅᑎᒋᒐᒃᑯ ᐊᑏ ᓄᑖᓂᖏᒃᑯᐊ ᐱᑖᖅᑎᓚᐅᕐᓚᕗᑦ. ᓄᑖᓂᒃ ᐃᒃᓯᕙᐅᑕᕐᓕᖕᓂᒃ ᑭᓱᓂᒃ ᐱᑖᖅᑎᓚᐅᕐᒥᔭᕗᑦ ᐃᓐᓇᐃᑦ. ᐃᒪᓐᓇᑐᐃᓐᓇᖅ. ᑕᒪᔾᔭ ᑕᐃᒪᓐᓇ ᐊᑐᐃᓐᓇᐅᓇᓱᓲᖑᑦᑎᐊᖅᐳᒍᑦ ᓲᖃᐃᒻᒪ ᐅᖃᖅᑲᐅᑎᓪᓗᑎᒃ. ᐊᒻᒪ ᐅᒃᐱᕆᑦᑎᐊᖅᖢᒍᓗ ᑕᒪᓐᓇ. ᑕᒫᓃᓐᓂᐊᖅᑐᑦ ᐅᔭᕆᓐᓂᐊᖅᑏᑦ. ᑕᐃᒪ ᑕᒫᓃᓐᓂᐊᕐᒪᑕ ᑭᓯᐊᓂ ᐱᐊᓂᓚᐅᖅᑳᖅᑎᓐᓇᒋᑦ. ᐃᒪᓐᓇᐃᒻᒪᑕ. So, ᑕᕝᕙᓃᓐᓂᖏᓐᓂ ᐊᑏ ᐃᑲᔫᑎᒃᓴᓂᒃ ᐊᑏ ᐱᑕᖃᕆᐊᖃᓪᓚᕆᒃᐳᖅ. ᑕᐃᒪᓐᓇᐃᓕᐅᖅᐸᓕᓚᐅᖅᓯᒪᕗᒍᑦ ᓄᓇᑖᕋᓱᒃᑎᓪᓗᑕ. ᑕᒪᒃᑯᐊ ᐅᖃᐅᑎᕆᐊᓂᓚᐅᖅᓯᒪᒐᑦᑎᒍᑦ. ᐅᓪᓗᒥᒧᑦ ᑕᕝᕙ ᐊᑐᖅᐳᑦ. ᑖᒃᑯᐊ ᐅᔭᕆᖕᓂᐊᖅᑎᑕᖃᕈᓐᓇᙱᑦᑐᖅ ᐃᓄᐃᑦ ᑭᓯᐊᓂ, ᐊᒻᒪ ᐅᔭᕆᖕᓂᐊᖅᑏᑦ ᐊᖏᖃᑎᒌᓚᐅᖅᑳᖅᑎᓐᓇᒋᑦ. ᐅᔭᕆᖕᓂᐊᖅᑐᖃᕈᓐᓇᙱᑦᑎᐊᕐᒪᑦ ᐊᖏᖃᑎᒌᒍᑎᒥᒃ ᓴᖅᑭᑦᑐᖃᓚᐅᖅᑳᖅᑎᓐᓇᒍ. IIBA-ᖑᓂᕋᖅᑕᕗᑦ. ᑕᐃᒪᓐᓇᐃᑦᑐᒥᒃ ᓴᖅᑭᑦᑐᖃᓚᐅᖅᑳᖅᑎᓐᓇᒍ ᐅᔭᕆᖕᓂᐊᖅᑐᖃᕈᓐᓇᙱᒻᒪᑦ. ᐅᔭᕆᖕᓂᐊᖅᑐᖃᓕᖅᐸᑦ ᑭᓯᐊᓂ ᑖᒃᑯᐊ ᐃᑲᔫᑎᒃᓴᐃᑦ ᑖᕗᖓ, ᑖᕗᖓ, ᑖᕗᖓ ᑲᔪᓯᓗᑎᒃ. ᐃᒪᓐᓇᐃᓕᖓᓪᓚᕆᒃ. ᑖᓐᓇᑦᑕᐅᖅ ᖁᔭᒋᓚᐅᕋᔅᓯ, ᐃᓚᖃᖅᖢᖓ ᐃᓚᒋᔭᐅᓪᓗᑎᓪᓗ. ᐃᓕᓐᓂᐊᕆᐊᖅᑎᑕᐅᕙᓚᐅᖅᑐᓯᒍᑦ ᑲᑎᓚᐅᕋᔅᓯ ᐃᖃᓗᖕᓂ. ᑕᐃᓐᓇ ᖃᖓᑦᑕᖅᑎᑦ ᐃᓛ ᑕᕝᕙᙵᑦ ᐃᒡᓗᓕᖕᒥᑦ ᐃᖃᓗᖕᓄᑦ ᐊᐅᓪᓚᖅᑎᑦᑎᓚᐅᕋᔅᓯ, ᐃᓕᓐᓂᐊᕆᐊᖃᑦᑕᓚᐅᖅᑐᓂ. ᐱᒃᑯᒋᕙᕋ ᑖᓐᓇ ᐃᑲᔪᕈᓐᓇᓚᐅᕐᓂᓯ. ᑖᓐᓇ ᐅᖃᐅᓯᕆᔪᒪᓵᖅᖢᒍ ᐱᒃᑯᓇᓚᐅᕐᓂᖓᓂᒃ, ᖃᖓᑦᑕᐅᑎᑭᒃᓴᓕᕐᒪᑕ ᑕᑖᒃᑲᑕᒃᖢᑎᒡᓗ ᐃᑲᔪᓚᐅᕐᓂᔅᓯᓐᓂᒃ ᑕᑉᐴᓇ ᐃᓕᓴᕆᔪᒪᓪᓗᒋᑦ, ᑎᑎᕋᕐᕕᐅᒐᕕᑦ ᖃᓄᖅᑑᕋᓱᒃᖢᓯ ᐊᐅᓚᔾᔭᑲᐅᑎᒋᓚᐅᕐᓂᓯ. ᐊᒻᒪ ᐊᕐᕌᓂ ᐅᖓᓪᓕᕐᒥ, ᐱᖏᓐᓇᖅᑐᖅᑕᖃᖅᑎᓪᓗᒍ ᐃᑲᔪᓚᐅᕐᒥᔭᓯ ᐊᒃᓱᐊᓗᒃ ᐊᒃᑑᑎᖃᓚᐅᕐᒥᖕᒪᑦ ᐅᕙᓐᓄᑦ, ᖁᔭᓕᓪᓗᖓᓗ ᐊᓂᖅᓴᓗᐃᒃᑯᐊ ᓄᓗᔮᑕᖃᓪᓚᑐᐊᖅᖢᑎᒃ ᐅᒥᐊᕐᔪᐊᒃᑯᑦ, ᐅᖅᓱᒥᒡᓘᓐᓃᑦ ᐃᑲᔪᖅᐸᒃᑐᑦ ᑐᐊᕕᕐᓇᖅᑐᖃᕌᖓᒥᓗ ᐃᒡᓗᑕᖃᖅᑐᖅ ᑕᑉᐹᓂ, ᓂᕆᔭᒃᓴᐃᕈᑎᒃᐸᑕ ᑕᐃᓐᓇ ᐃᒡᓗᑕᖃᖅᑐᖅ ᖃᐅᔨᓚᐅᖅᓯᒪᓪᓗᒍ ᐹᕋᑦᑎᒍ. ᑖᒃᑯᐊ ᑕᐃᒪᐃᑦᑐᓪᓗᒋᑦ ᖃᓄᒃᑲᓐᓂᖅ, ᑕᒪᓐᓇ ᑕᕝᕙ ᐆᒃᑑᑎᒋᕙᕗᑦ, ᐆᒃᑑᑎᑦᑎᐊᕙᐅᕙᑦ ᖃᓄᒃᑲᓐᓂᖅ ᐃᑲᔪᖃᑦᑕᕐᓂᒃᑯᑦ ᓄᓗᔮᒃᑯᑦ ᐃᓄᖕᓄᑦ. ᐃᕌᓗᒃ. ᐃᒪᒪᓐᓇ.